ꓮꓽ ꓙꓵ ꓢꓴ ꓔꓯ ꓧꓪ ꓧꓪ꓿ ꓠꓴ ꓪꓽ ꓒꓬꓱꓽ ꓔꓯ ꓟꓳꓻ ꓔꓯ ꓪꓴ-ꓢ ꓔꓯ ꓟꓳꓻ ꓟ ꓫꓱ ꓫꓱ ꓗꓹ ꓥ ꓟ ꓥ꓿ ꓮꓽ ꓘꓶꓸ ꓠꓲꓹ ꓘꓪ ꓫꓵˍ ꓥ꓿ ꓮ ꓟꓲ ꓟꓶ ꓘꓶꓽ ꓗꓪ ꓡ ꓛꓲ ꓡ ꓕꓯ ꓟꓸ ꓒ ꓠꓲ ꓖꓶ ꓮ ꓡꓲ ꓔꓲ ꓮ ꓡꓯꓸ ꓟ ꓚꓳ ꓛꓲ ꓡ ꓪ ꓐꓯˍ ꓟ ꓐꓶꓸ ꓓꓴ ꓪꓴ-ꓢ ꓐꓯ ꓘꓶꓽ ꓗꓪ ꓐꓰ ꓣꓳ ꓬꓲ ꓠꓬꓲꓸ ꓖꓶ ꓡꓯꓽ ꓘꓳ ꓠꓲꓹ ꓫꓵˍ ꓟ ꓥ ꓪ꓿ ꓮ ꓡꓲ ꓠꓬꓲ ꓦꓬꓼ ꓠꓬꓲ ꓬꓲ ꓙꓲꓽ ꓔꓯ ꓐꓯ ꓕꓯ ꓮꓽ ꓘꓶꓸ ꓒꓵꓽˍ ꓟ ꓥ꓿ ꓫꓬꓹ ꓧꓪ ꓤ ꓐꓴ ꓣꓳ ꓢꓲ ꓓꓵꓽ ꓙ ꓟꓽ ꓛꓲ ꓓꓵꓽ ꓙ ꓟꓽ ꓑꓬ ꓟ ꓡꓰ ꓕꓲ ꓧꓪꓹ ꓕꓲ ꓧꓪꓹ ꓖꓳ ꓡꓱ ꓗꓷ ꓡꓰˍ ꓥ꓿ ꓬꓲ ꓟꓽ ꓑꓬ ꓟ ꓬꓲ ꓡꓯꓼ ꓟꓽ ꓛꓲˍ ꓟ ꓠꓯꓸ ꓟꓽ ꓥ꓿ ꓪꓴ-ꓢ ꓠꓬ ꓣꓳ ꓮꓸ ꓫꓵ ꓬꓰ ꓔꓬ ꓧꓶ ꓮ ꓡꓲ ꓗꓪ ꓬꓲ ꓤ ꓬꓲ ꓠꓱ ꓮ ꓡꓲ ꓗꓪ ꓔꓬ ꓟꓲ ꓣꓳ ꓔꓯ ꓔꓳꓹ ꓙ ꓬꓲ ꓙ ꓟ ꓟꓬꓱꓽ ꓪꓴꓽ ꓗꓪ ꓦꓲ ꓙꓱ ꓦꓲ ꓜꓶꓽ ꓔꓬ ꓐꓯ ꓡꓰ ꓖꓳ ꓡꓱ ꓥꓳ꓿ ꓟꓳꓻ ꓓꓴ ꓫꓵꓸ ꓔꓬ ꓟꓳꓻ ꓓꓴ ꓜꓶꓽ ꓔꓬ ꓐꓯ ꓡꓰ ꓖꓳ ꓡꓱ ꓥꓳ꓿ ꓟꓳꓻ ꓓꓴ ꓢꓯꓼ ꓜꓶꓽ ꓔꓬ ꓐꓯ ꓡꓰ ꓖꓳ ꓡꓱ ꓥꓳ꓿ ꓣꓳ ꓟꓽ ꓟꓳꓻˍ ꓟ ꓮꓽ ꓙꓵ ꓗꓪ ꓣꓳ ꓓꓵꓽ ꓙ ꓡꓯꓼ ꓟꓽ ꓑꓬ ꓟ ꓮꓽ ꓙꓵ ꓗꓪ ꓪꓴ-ꓢ ꓟꓳꓻˍ꓾ ꓪꓴ-ꓢ ꓓꓵꓽ ꓙ ꓑꓬ꓾ ꓣꓳ ꓔꓯ ꓫꓬꓻ ꓙ꓾ ꓣꓳ ꓔꓯ ꓡꓳꓸ ꓙ꓾ ꓣꓳ ꓔꓯ ꓔ ꓙ꓿ ꓖꓳ ꓟ ꓑꓳꓸ ꓓꓴ ꓠꓬꓲꓸ ꓠꓬꓲ ꓕꓲ ꓧꓪꓹ ꓣꓳ ꓒꓬꓱꓽ ꓔꓳꓹ ꓟꓳꓻ ꓡꓯꓽ ꓘꓳ ꓢꓲ ꓪꓴ-ꓢ ꓔꓯ ꓕꓲ ꓡꓬꓸ ꓫꓱꓸ ꓖꓶ ꓪꓴꓸ ꓓꓵ ꓕꓱꓼ ꓪ ꓟ ꓪꓴ-ꓢ ꓐꓯ ꓘꓶ ꓕꓲ ꓡꓬꓸ ꓐꓰ ꓙꓻ ꓡꓯꓽ ꓘꓳ ꓢꓳ ꓠꓬꓲ ꓪ ꓟ ꓬꓲ ꓚꓱꓹ ꓕꓱ ꓡꓰ ꓪꓴ-ꓢ ꓡꓰ ꓬꓲ ꓙꓲꓹ ꓕꓱ ꓡꓰ ꓖꓶˍ ꓟ ꓑꓶꓸ ꓓꓴ ꓣꓳ ꓮꓽ ꓚꓵ ꓢꓴ ꓠꓬ ꓐꓹ ꓐ ꓪꓴ-ꓢ ꓔꓯ ꓫꓸ ꓟꓳ ꓡꓯ ꓐꓰ ꓬꓲ ꓪꓴꓸ ꓕꓱ ꓡꓰ ꓐꓯ ꓠꓲꓹ ꓫꓵˍ ꓥ꓿ ꓮ ꓡꓲ ꓟꓸ ꓟꓲ ꓠꓬ ꓣꓳ ꓵ ꓠꓹ ꓟ ꓠꓬ 2 ꓒꓲ-ꓕꓱ ꓕꓳ 3 ꓕꓱ 9 ꓝꓲꓸ ꓗꓪ ꓵ ꓠꓲꓹ ꓫꓵˍ ꓥ꓿ 2 ꓒꓲ-ꓕꓱ 3 ꓕꓱ 9 ꓝꓲꓸ ꓕꓲ ꓗꓪ ꓐꓰ ꓥꓪ ꓵ ꓩꓴ ꓡ ꓥꓳ꓿ ꓮꓽ ꓚꓵ ꓢꓴ ꓕꓳ ꓔꓯ ꓡꓳꓸ ꓠꓬꓲ ꓓꓴ ꓬꓰ ꓡꓯ꓿ ꓢꓲ ꓒꓽ ꓡ ꓙ ꓟꓳˍ ꓟ ꓠꓬ ꓡꓶꓻ ꓡꓰꓳ ꓐꓰ ꓓꓴꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓠꓴ ꓪꓽ ꓕꓲ ꓣꓳˍ ꓟꓲ ꓟꓽ ꓟꓶꓽ ꓡꓰ ꓠꓹ ꓟ ꓮꓽ ꓙꓵ ꓢꓴ ꓓꓴꓽ ꓙꓽ ꓒꓳꓹ ꓬꓲꓼ ꓡ ꓝꓲ ꓠꓲꓹ ꓫꓵ ꓠꓬꓲ ꓬꓲ ꓠꓲꓹ ꓟ ꓫꓵꓻ ꓖꓶˍ ꓟ ꓥ ꓡꓳ꓿ ꓮ ꓟꓯ꓿ ꓮꓽ ꓗꓶꓸ ꓠꓲꓹ ꓘꓪ ꓫꓸ ꓟꓽ ꓥ꓿ ꓮ ꓠꓬꓲ ꓟꓸ ꓟꓲ ꓕꓱ ꓕꓲ ꓟ ꓗꓪ ꓐꓰ ꓠꓲꓹ ꓟ ꓫꓵˍ ꓟ ꓬꓲ ꓚꓱꓹ ꓢ ꓚꓱꓹ ꓔꓯ ꓓꓴꓽ ꓙꓽ ꓠꓲꓹ ꓫꓵˍ꓿ ꓠꓲꓹ ꓟ ꓫꓵˍ ꓟ ꓬꓲ ꓚꓱꓹ꓿ ꓮ ꓕꓱ ꓠꓲꓹ ꓕꓲ ꓤ ꓐꓴ꓾ ꓬꓲꓼ ꓤ ꓠꓬꓲ ꓤ ꓐꓴ꓾ ꓫꓬꓹ ꓧꓪ ꓤ ꓐꓴ꓾ ꓠꓲꓹ ꓟ ꓫꓵˍ ꓟ ꓕꓱ ꓟ ꓔꓯ ꓐꓯ ꓛꓲ ꓡ ꓕꓯ ꓠꓲꓹ ꓟ ꓫꓵˍ ꓟ ꓬꓲ ꓚꓱꓹ ꓕꓱ ꓟ ꓠꓬ ꓠꓲꓹ ꓟ ꓫꓵ ꓐ ꓡ ꓢꓴ ꓥꓳ ꓕꓲ ꓣꓳ ꓐꓯ ꓠꓬ ꓬꓲ ꓙꓲ ꓖꓴ ꓮ ꓟꓬꓹ ꓫꓵ ꓙꓳˍ ꓥ꓿ ꓬꓲꓼ ꓤ ꓠꓬꓲ ꓤ ꓐꓴ꓾ ꓖꓳ ꓡꓱ ꓥ ꓟꓲ ꓝꓮꓲ ꓕꓲ ꓟ ꓠꓲꓹ ꓟ ꓟꓽ ꓫꓵˍ ꓠꓬ ꓮ ꓟꓬꓹ ꓫꓵ ꓗꓪˍ ꓟꓲ ꓘꓶꓻ ꓡꓶꓽ ꓓꓴ ꓙꓳˍ ꓡꓳ ꓐꓰ ꓕꓱ ꓡꓱ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓫꓬꓹ ꓧꓪ ꓤ ꓐꓴ ꓓꓵꓽ ꓙ ꓠꓬꓲ ꓣꓳ ꓠꓲꓹ ꓟ ꓫꓵ ꓢꓲ ꓮꓸ ꓫꓵˍ ꓟꓲ ꓬꓰˍ ꓥꓳ ꓐꓯ ꓠꓬ ꓒꓬꓱꓼ ꓡ ꓟꓽ ꓒꓬꓱꓼ ꓡ꓾ ꓒꓬꓱꓼ ꓡ ꓡꓳ꓿ ꓖꓳ ꓡꓱ ꓥ ꓟꓲ ꓠꓲꓹ ꓟ ꓫꓵ ꓟꓽ ꓐ ꓡ ꓢꓲ ꓣꓳ ꓐ ꓡ ꓟꓲ ꓛꓲˍ ꓡꓰ ꓬꓲ ꓩꓴ ꓗꓷˍ ꓠꓬ ꓥꓳ꓿ ꓕꓲ ꓧꓪꓹ ꓕꓲ ꓧꓪꓹ ꓣꓳ ꓓꓴꓽ ꓙꓽ ꓔ ꓟ ꓟꓽ ꓑꓲ ꓬꓰ ꓬꓲ ꓥꓳꓽ ꓬꓰˍ ꓟ ꓬꓲ ꓞꓳꓸ ꓡꓰˍ ꓟ ꓬꓲ ꓐꓬ ꓡꓰˍ ꓟ ꓶ ꓙꓴꓽ ꓗꓪ ꓥ ꓬꓲꓼ ꓤ ꓠꓬꓲ ꓤ ꓐꓴ꓿ ꓖꓳ ꓡꓱ ꓠꓬꓲ ꓢꓲ ꓫꓬ ꓕꓳ ꓗꓪ ꓣꓳ ꓔꓯ ꓟꓳꓸ ꓖꓶ ꓔ ꓟ ꓢꓲ ꓫꓬ ꓕꓳ ꓗꓪ ꓐꓰ ꓣꓳ ꓔꓯ ꓟꓸ ꓖꓶ ꓡ ꓟ ꓗꓪ ꓓꓴꓽ ꓙꓽ ꓠꓬꓲˍ ꓕꓯ ꓠꓲꓹ ꓟ ꓫꓵˍ ꓟ ꓕꓱ ꓟ ꓠꓽ ꓬꓲ ꓙꓲ ꓖꓴ ꓮꓸ ꓟꓬꓹ ꓙꓳˍ ꓡꓳ꓿ ꓖꓳ ꓡꓱ ꓥ ꓟꓲ ꓕꓲ ꓑꓶ ꓡꓱꓸꓼ ꓠꓬ ꓣꓳ ꓢꓳ ꓖꓴ ꓟꓽ ꓓ ꓥ꓾ ꓓꓴꓽ ꓙꓽ ꓖꓴ ꓟꓽ ꓓ꓿ ꓢ ꓘꓶꓽ ꓓꓴꓽ ꓙꓽ ꓥꓳ꓿ ꓬꓲ ꓪꓴꓸ ꓕꓲ ꓘꓶꓽ ꓗꓪ ꓣꓳ ꓓꓴꓽ ꓙꓽ ꓠꓲꓹ ꓫꓵˍ ꓟ ꓠꓬ ꓢꓲ ꓫꓬ ꓕꓳ ꓗꓪ ꓠꓲꓹ ꓟ ꓫꓵ ꓠ ꓔ ꓟ ꓠꓬ ꓬꓲ ꓪꓴꓸ ꓕꓲ ꓘꓶꓽ ꓗꓪ ꓠꓬ ꓢꓲ ꓒꓽ ꓣꓳ ꓢꓲ ꓒꓽ ꓠꓬ ꓠꓲꓹ ꓟ ꓫꓵ ꓖꓶ ꓥ ꓠꓬ ꓢꓲ ꓒꓽ ꓠꓬ ꓠꓲꓹ ꓟ ꓫꓵ ꓖꓶˍ ꓟ ꓔꓯ ꓟꓳꓸ ꓬꓲ ꓪꓴꓸ ꓕꓲ ꓕꓳ ꓗꓪ ꓖꓳ ꓡꓱ ꓓꓴꓽ ꓙꓽ ꓠꓲꓹ ꓫꓵˍ꓿ ꓔꓯ ꓗꓪ ꓠꓬ ꓢꓲ ꓒꓽ ꓡ ꓙ ꓟꓳˍ ꓟ ꓠꓬ ꓡꓶꓻ ꓡꓰꓳ ꓐꓰ ꓓꓴꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ ꓕꓱ ꓡꓱ ꓐꓯˍ꓿ ꓕꓱ ꓟ ꓠꓬ ꓡ ꓞꓳ ꓮꓽ ꓟꓬꓹ ꓔꓯ ꓥꓳ ꓬꓲ ꓤ ꓬꓲ ꓠꓱ ꓐꓴ ꓔꓯ ꓬꓲ ꓘꓴ ꓜꓲ ꓞꓳ ꓐꓴ ꓔꓯ ꓔꓯ ꓟ ꓒꓲ-ꓕꓱ ꓡꓰ ꓐꓳ ꓔ ꓟ ꓕꓳ ꓥ ꓢꓲ ꓠꓬꓲ ꓮꓽ ꓙꓵ ꓢꓴ ꓔꓯ ꓧꓪꓸ ꓛꓲ ꓠꓹ ꓟ ꓥ ꓡꓳ꓿ ꓖꓳ ꓠꓬ ꓢꓲ ꓒꓽ ꓬꓰ-ꓢꓴ ꓙꓲ-ꓢꓴ ꓠꓲꓸ ꓞ ꓟꓽ ꓬꓲꓼ ꓡ ꓟ ꓠꓲꓸ ꓞ ꓟꓽ ꓡ ꓟ ꓬꓲ ꓙ ꓖꓴ ꓢꓷꓸ ꓡꓰ ꓝꓲˍ ꓥ꓿ ꓮ ꓡꓲ ꓚꓳ ꓐꓳ ꓣꓳ ꓬꓲ ꓠꓬꓲ ꓔꓯ ꓠꓳꓸ ꓪ ꓕꓲ ꓣꓳˍ ꓟꓲ ꓟꓽ ꓟꓶꓽ ꓬꓰ ꓠꓹ ꓟ ꓕꓱ ꓡꓱ ꓐꓯˍ ꓥ꓿ ꓕꓲ ꓣꓳˍ ꓟꓲ ꓟꓽ ꓟꓶꓽ ꓬꓰ ꓠꓹ ꓟ ꓐꓯ ꓟ ꓔꓯ ꓣꓳ ꓓꓴꓽ ꓙꓽ ꓠꓬꓲˍ ꓕꓯ ꓠꓬ ꓢꓲ ꓒꓽ ꓠꓲꓹ ꓟ ꓫꓵ ꓖꓶˍ ꓟ ꓢꓲ ꓒꓽ ꓡ ꓙ ꓟꓳˍ ꓟ ꓡꓶꓻ ꓡꓰˍ ꓡꓳ ꓟꓽ ꓥ ꓐꓰ ꓢꓷꓸ ꓡꓰ ꓝꓲˍ ꓟ ꓕꓱ ꓟ ꓠꓬ ꓥ ꓠꓬ ꓢꓲ ꓒꓽ ꓬꓰ-ꓢꓴ ꓙꓲ-ꓢꓴ ꓠꓲꓸ ꓞ ꓟꓽ ꓡ ꓟ ꓠꓬ ꓢꓲ ꓒꓽ ꓬꓰ-ꓢꓴ ꓙꓲ-ꓢꓴ ꓬꓲ ꓗꓴꓷꓼ ꓶꓼ ꓓꓳ ꓫꓱꓹ ꓓꓳ ꓥ ꓶꓼ ꓓꓳ ꓫꓱꓹ ꓓꓳ ꓕꓲ ꓟꓲ ꓠꓯ ꓡꓱꓸꓼ ꓗꓪ ꓚ ꓛꓲ ꓬꓰ ꓠꓹ ꓟ ꓬꓲ ꓪꓴꓸ ꓕꓲ ꓟ ꓠꓹ ꓟ ꓕꓲ ꓬꓲ ꓔꓶ ꓙꓱꓽ ꓓꓽ ꓟ ꓕꓱ ꓟ ꓥꓳ꓿ ꓫꓬꓹ ꓧꓪ ꓤ ꓐꓴ ꓢꓲ ꓒꓽ ꓶꓼ ꓓꓳ ꓫꓱꓹ ꓓꓳ ꓕꓲ ꓟꓲ ꓠꓯ ꓡꓱꓸꓼ ꓗꓪ ꓚ ꓒꓬꓱ ꓛꓲ ꓠꓹ ꓟ ꓔꓯ ꓗꓳꓸ ꓙꓲꓽ ꓙꓳ ꓢꓲ ꓠꓬꓲ ꓠꓬꓲꓸ ꓣꓳ ꓔꓯ ꓢꓷꓸ ꓝꓲ ꓠꓴ ꓪꓽ ꓕꓲ ꓣꓳ ꓟꓬ ꓡꓰ ꓐꓯ ꓟꓽ ꓟꓶꓽ ꓬꓰ ꓠꓹ ꓟ ꓕꓱ ꓡꓱ ꓐꓯ ꓦ꓿ ꓮ ꓡꓲ ꓠꓬꓲ ꓗꓪ ꓔꓯ ꓝꓸ ꓢꓲ ꓠꓬꓲ ꓬꓰ-ꓫꓲ-ꓚꓲ ꓕꓳ ꓶ 18 ꓕꓱ 33 ꓝꓲꓸ ꓗꓪ ꓠꓬ ꓞꓳ ꓥꓶ ꓫꓵꓻ ꓟ ꓔꓯ ꓟꓽ ꓗꓹ ꓛꓲ ꓓꓵꓽ ꓙ ꓒꓳꓹ ꓬꓲꓼ ꓡ ꓢꓲ ꓢꓯꓸ ꓔꓬ ꓪ ꓟ ꓔꓯ ꓢꓯꓸ ꓔꓬ ꓪ ꓟ ꓔꓯ ꓠꓲꓹ ꓒꓴˍ ꓡꓳ ꓕꓱ ꓡꓱ ꓐꓯ꓿ ꓕꓱ ꓟ ꓠꓬ ꓬꓲꓻ ꓧꓪ ꓪꓴ-ꓢ ꓡꓰ ꓐꓯ ꓔ ꓟ ꓥ꓿ ꓞꓳ ꓥꓶ ꓐꓴ ꓥ ꓠꓬ ꓬꓰ-ꓢꓴ ꓔꓯ ꓟꓽ ꓙꓲ ꓪ ꓢꓴ ꓟꓽ ꓘꓳ ꓣꓴ ꓟꓶ ꓢꓴ ꓫꓵꓻ ꓟ ꓔꓯ ꓠꓬ ꓬꓲ ꓮ ꓡꓲ ꓐꓯ ꓟꓽ ꓠꓲꓹ ꓒꓴ ꓟꓽ ꓗꓹ ꓛꓲ꓿ ꓞꓳ ꓥꓶ ꓥ ꓡ ꓐꓯ ꓟꓲ ꓓꓵꓽ ꓙ ꓒꓳꓹ ꓬꓲꓼ ꓡ ꓟ ꓔꓯ ꓠꓬ ꓢꓲ ꓒꓽ ꓠꓲꓹ ꓒꓴˍ ꓡꓳ ꓕꓱ ꓡꓱ ꓐꓯ꓿ ꓖꓳ ꓡꓱ ꓥ ꓟꓲ ꓞꓳ ꓥꓶ ꓓꓵꓽ ꓙ ꓒꓳꓹ ꓬꓲꓼ ꓡ ꓟ ꓥꓳ ꓓꓵꓽ ꓙ ꓡꓲꓼ ꓡ ꓟ ꓬꓲ ꓚꓱꓹ ꓠꓬ ꓫꓵꓽ ꓥ꓿ ꓢꓲ ꓒꓽ ꓬꓲ ꓶꓼ ꓓꓳ ꓫꓱꓹ ꓓꓳ ꓟꓸ ꓑꓲ ꓬꓰ ꓠꓹ ꓟ ꓢꓲ ꓒꓽ ꓬꓲ ꓶꓼ ꓓꓳ ꓫꓱꓹ ꓓꓳ ꓛꓲ ꓠꓹ ꓟ ꓕꓱ ꓟ ꓥꓳ꓿ ꓖꓳ ꓟ ꓑꓳꓸ ꓓꓴ ꓢꓲ ꓒꓽ ꓠꓬ ꓠꓲꓹ ꓟ ꓫꓵ ꓖꓶ ꓔꓬ ꓡꓳ ꓐꓯˍ ꓟ ꓠꓬ ꓕꓱ ꓟ ꓥ ꓪ ꓬꓲꓼ ꓤ ꓬꓲ ꓤ ꓐꓴ꓿ ꓟ-ꓕꓲ-ꓕꓳ 24 ꓕꓱ 14 ꓝꓲꓸ ꓗꓪ ꓠꓬ ꓕꓱ ꓡꓱ ꓐꓯ ꓦ꓾ ꓞꓳ ꓫꓵꓽ ꓞꓳ ꓙꓲꓽ ꓔꓯ ꓢꓷꓸ ꓙ ꓟꓳ ꓙ ꓓꓴ ꓬꓰ ꓠꓹ ꓟ ꓟꓴꓽ ꓗꓪ ꓗꓴꓷꓼ ꓶꓼ ꓓꓳ ꓫꓱꓹ ꓓꓳ ꓠꓬ ꓠꓱꓽ ꓘꓳ ꓓꓴ ꓓꓴ ꓗꓪ ꓚ ꓙꓰˍ ꓥꓳ꓿ ꓖꓳ ꓗꓸ ꓠꓯꓸ ꓢꓲ ꓠꓬꓲ ꓡꓳꓹ ꓬꓰ ꓝꓲ ꓛꓲ ꓡ ꓥ ꓕꓱ ꓡꓱ ꓐꓯ ꓦ꓿ ꓮ ꓠꓬꓲ ꓡ ꓞꓳ ꓕꓲ ꓣꓳ ꓡꓰ ꓕꓲ ꓣꓳ ꓔꓯ ꓪꓴ-ꓢ ꓠꓬ ꓢꓯꓸ ꓟꓬ ꓟꓶ ꓝꓲ ꓠꓲꓹ ꓫꓵˍ ꓥ꓿ ꓮ ꓠꓽ ꓠꓬ ꓝꓮꓲ ꓝꓸ ꓢꓲ ꓠꓬꓲ 1 ꓕꓲ-ꓟꓳ-ꓕꓲ ꓕꓳ 2 ꓕꓱ 4 ꓝꓲꓸ ꓗꓪ ꓠꓬ ꓪꓴ-ꓢ ꓠꓬ ꓞꓳ ꓤ ꓥ ꓕ ꓑꓳꓸ ꓔꓯ ꓢꓯꓸ ꓟꓬ ꓝꓸ ꓟꓶ ꓝꓲ ꓠꓲꓹ ꓫꓵˍ ꓡꓳ꓿ ꓝꓮꓲ ꓔꓱꓹˍ ꓟ ꓔꓯ ꓢꓷꓸ ꓡꓰ ꓝꓲ ꓠꓲꓹ ꓫꓵˍ ꓡꓳ ꓕꓱ ꓡꓱ ꓐꓯ ꓦ꓿ ꓚꓵ ꓚꓵ ꓥꓳ ꓪꓴ-ꓢ ꓬꓲ ꓡꓰ ꓚꓰꓼ ꓔ ꓟ ꓟꓲ ꓠꓯ ꓡ ꓞꓳ ꓔꓯ ꓠꓬ ꓕꓲ ꓪꓽ ꓔꓯˍ ꓟꓲ ꓟꓶꓽ ꓬꓲ ꓝꓲ ꓠꓲꓹ ꓟꓽ ꓫꓵ꓿ ꓣꓳ ꓪꓴ-ꓢ ꓠꓬ ꓬꓲ ꓡꓰ ꓚꓰꓼ ꓔ ꓟ ꓟꓲ ꓠꓯ ꓡ ꓞꓳ ꓮꓽ ꓙꓵ ꓔꓯ ꓠꓲꓹ ꓠꓵˍ ꓡꓳ꓿ ꓫꓬꓹ ꓧꓪ ꓤ ꓐꓴ ꓠꓲꓹ ꓠꓵˍ ꓡꓳ꓿ ꓮꓽ ꓟ ꓔꓯ ꓥ ꓟꓲ ꓒꓲꓼ ꓝꓲ ꓠꓲꓹ ꓟꓽ ꓫꓵ꓿ ꓝꓮꓲ ꓟꓽ ꓞꓲ ꓮꓽ ꓟ ꓔꓯˍ ꓟꓲ ꓕꓲ ꓞꓲꓼ ꓕꓲ ꓑ ꓟꓶꓽ ꓬꓲ ꓝꓲ ꓠꓲꓹ ꓟꓽ ꓫꓵ ꓥ꓿ ꓝꓮꓲ ꓕꓲ ꓘꓶꓽ ꓠꓬ ꓠꓴ ꓪꓽ ꓕꓲ ꓣꓳˍ ꓟꓲ ꓟꓽ ꓟꓶꓽ ꓡꓰ ꓠꓹ ꓟ ꓮꓽ ꓙꓵ ꓢꓴ ꓓꓴꓽ ꓙ ꓒꓳꓹ ꓬꓲꓼ ꓡ ꓠꓲꓹ ꓫꓵˍ ꓠꓬꓲ ꓠꓲꓹ ꓟ ꓫꓵ ꓖꓶˍ ꓡꓳ ꓐꓯˍ ꓡꓳ꓿ ꓬꓲꓼ ꓤ ꓬꓲ ꓤ ꓐꓴ ꓥꓳ꓿ ꓮ ꓡꓲ ꓕꓲ ꓣꓳ ꓔꓯ ꓥ ꓟꓲ ꓕꓲ ꓞꓲꓼ ꓕꓲ ꓑ ꓟ ꓫꓸ ꓙꓵˍ ꓟ ꓗꓪ ꓠꓬ ꓑꓲ ꓝꓲ ꓠꓲꓹ ꓟꓽ ꓫꓵ꓿ ꓕꓲ ꓞꓲꓼ ꓕꓲ ꓑ ꓫꓸ ꓙꓵ ꓝꓲ ꓠꓲꓹ ꓟꓽ ꓫꓵ ꓟ ꓑꓶꓸ ꓓꓴ ꓠꓬꓲꓸ ꓠꓬꓲ ꓦꓬꓼ ꓠꓬꓲ ꓕꓱ ꓡꓱ ꓮꓸ ꓔꓲꓸ ꓙꓳˍ ꓟ ꓔꓯ ꓣꓳ ꓡꓳꓸ ꓠꓬꓲˍ ꓕꓯ ꓣꓱꓽ ꓛꓰ ꓦꓬꓼ ꓠꓬꓲ ꓮꓸ ꓔꓲꓸ ꓙꓳˍ ꓟ ꓔꓯ ꓡꓳꓸ ꓠꓬꓲˍ ꓕꓯ ꓐꓹ ꓐ ꓪꓴ-ꓢ ꓠꓲꓹ ꓟ ꓫꓵ ꓖꓶ ꓔꓬ ꓡꓳ ꓐꓯˍ ꓟ ꓔꓯ ꓣꓳ ꓮꓽ ꓙꓵ ꓢꓴ ꓓꓵꓽ ꓙ ꓛꓲ ꓝꓲ ꓡꓯ꓿ ꓫꓬꓹ ꓧꓪ ꓤ ꓐꓴ ꓮꓽ ꓙꓵ ꓢꓴ ꓔꓯ ꓡꓰ ꓐꓯ ꓓꓵꓽ ꓙ ꓒꓳꓹ ꓬꓲꓼ ꓡ ꓝꓲ ꓠꓲꓹ ꓫꓵˍ ꓡꓳ꓿ ꓝꓮꓲ ꓟꓽ ꓞꓲ ꓞꓳ ꓤ ꓮꓽ ꓙꓵ ꓔꓯ ꓡꓰ ꓐꓯ ꓢꓯꓸ ꓟꓬ ꓝꓸ ꓟꓶ ꓝꓲ ꓠꓲꓹ ꓫꓵˍ ꓡꓳ꓿ ꓖꓳ ꓠꓬ ꓢꓯꓸ ꓟꓬ ꓝꓸ ꓟꓶ ꓝꓲ ꓠꓲꓹ ꓫꓵˍ ꓟ ꓡꓰ ꓮ ꓡꓲ ꓬꓰ ꓪ꓿ ꓙꓲ-ꓢꓴ ꓶꓼ ꓓꓳ ꓫꓱꓹ ꓓꓳ ꓚ ꓖꓶ ꓪ ꓥ꓿ ꓙꓲ-ꓢꓴ ꓶꓼ ꓓꓳ ꓫꓱꓹ ꓓꓳ ꓑ ꓙꓽ ꓔꓯ ꓢꓲ ꓓꓵꓽ ꓙ ꓒꓳꓹ ꓬꓲꓼ ꓡ ꓟ ꓥꓳ꓿ ꓣꓳ ꓢꓲ ꓒꓽ ꓔꓯ ꓦ ꓡꓱˍ ꓟ꓾ ꓪꓴ-ꓢ ꓔꓯ ꓦ ꓡꓱ ꓡ ꓟ꓾ ꓬꓰ-ꓢꓴ ꓙꓲ-ꓢꓴ ꓔꓯ ꓙꓵꓻ ꓡ ꓟ꓾ ꓶꓼ ꓓꓳ ꓫꓱꓹ ꓓꓳ ꓑ ꓙꓽ ꓔꓯ ꓢꓲ ꓙꓲ ꓗꓪ ꓟ ꓥꓳ꓾ ꓘꓳ ꓣꓴ ꓗꓪ ꓟ ꓥꓳ꓿ ꓖꓳ ꓟ ꓑꓶꓸ ꓓꓴ ꓠꓬꓲ ꓞꓳ ꓤ ꓮꓽ ꓙꓵ ꓔꓯ ꓢꓯꓸ ꓟꓬ ꓝꓸ ꓟꓶ ꓝꓲ ꓠꓲꓹ ꓫꓵˍ ꓟ ꓑꓶꓸ ꓓꓴ ꓬꓲ ꓶꓼ ꓓꓳ ꓫꓱꓹ ꓓꓳ ꓠꓬ ꓟꓵꓽ ꓗꓴꓸ ꓓꓴ ꓓꓴ ꓗꓪ ꓛꓲ ꓠꓹ ꓟ ꓠꓹ ꓐ ꓕꓲ꓿ ꓝꓮꓲ ꓟꓽ ꓞꓲ ꓮꓽ ꓙꓵ ꓢꓴ ꓢꓯꓸ ꓟꓬ ꓝꓸ ꓟꓶ ꓠꓹ ꓟ ꓬꓲ ꓓꓽ ꓟ ꓕꓲ ꓟ ꓠꓬ ꓠꓬꓲ ꓢꓲ ꓒꓽ ꓬꓰ-ꓢꓴ ꓙꓲ-ꓢꓴ ꓣꓳ ꓐꓱ ꓶ ꓟꓲ ꓠꓯ ꓗꓪ ꓦꓵꓻ ꓡ ꓟ꓾ ꓟꓲ ꓠꓯ ꓗꓪ ꓝꓲ ꓩꓴ ꓡ ꓟ ꓥꓳ꓿ ꓟꓲ ꓠꓯ ꓗꓪ ꓝꓲ ꓩꓴ ꓡ ꓢꓲ ꓠꓬꓲ ꓢꓲ ꓒꓽ ꓬꓰ-ꓢꓴ ꓗꓪ ꓐꓰ ꓥ ꓟꓲ ꓶꓼ ꓓꓳ ꓫꓱꓹ ꓓꓳ ꓚ ꓟꓸ ꓖꓶ ꓗꓷꓳ꓿ ꓝꓮꓲ ꓖꓳ ꓟ ꓗꓪ ꓐꓰ ꓬꓲ ꓛꓳꓽ ꓒꓯꓹ ꓐꓴ ꓥ ꓟꓲ ꓝꓮꓲ ꓟꓽ ꓞꓲ ꓝꓲ ꓓꓴ ꓐꓴ ꓗꓪ ꓕꓲ ꓚ ꓑ ꓙꓽ ꓢꓴ ꓠꓬꓲꓸ ꓠꓬꓲ ꓣꓳ ꓦꓬꓼ ꓠꓬꓲ ꓗꓪ ꓚ ꓑꓲ ꓡ ꓟ ꓚ ꓛꓲ ꓡ ꓟ ꓠꓬ ꓡ ꓞꓳ ꓮꓽ ꓙꓵ ꓔꓯ ꓡꓰ ꓐꓯ ꓢꓯꓸ ꓟꓬ ꓝꓸ ꓟꓶ ꓝꓲ ꓠꓲꓹ ꓫꓵˍ ꓟ ꓥ ꓪ꓿ ꓖꓳ ꓐꓳ ꓠꓴ ꓠꓬꓲꓸ ꓠꓬꓲ ꓢꓲ ꓒꓽ ꓬꓰ-ꓢꓴ ꓙꓲ-ꓢꓴ ꓠꓲꓹ ꓞ ꓟꓽ ꓡ ꓟ ꓕꓱ ꓟ ꓠꓬ ꓫꓬꓹ ꓧꓪ ꓤ ꓐꓴ ꓥꓳ ꓡꓶꓻ ꓡꓰˍ ꓟ ꓟꓽ ꓥ꓿ ꓟꓬ ꓬꓰˍ ꓟ ꓟꓽ ꓥ꓿ ꓣꓳ ꓠꓲꓹ ꓟ ꓗꓪ ꓖꓳ ꓡꓱ ꓮꓽ ꓟ ꓥ ꓟꓲ ꓖꓳ ꓡꓱ ꓓꓴꓽ ꓙꓽ ꓛꓲ ꓝꓲ꓿ 2 ꓒꓲ-ꓕꓲ ꓕꓳ 3 ꓕꓱ 12 ꓝꓲꓸ 13 ꓝꓲꓸ ꓗꓪ ꓠꓬ ꓪꓴ-ꓢ ꓦꓬꓼ ꓠꓬꓲ ꓛꓲ ꓡ ꓠꓹ ꓟ ꓔꓯ ꓠꓲꓹ ꓡꓱꓸ ꓡꓱˍ ꓡꓰ ꓢꓯꓼ ꓔꓴꓽ ꓢꓲ ꓦꓴ ꓠꓬꓹ꓿ ꓖꓳ ꓕꓲ ꓠꓬꓲ ꓗꓪ ꓠꓬ ꓪꓽ ꓠꓬꓲˍ ꓟ ꓮꓸ ꓔꓳꓸ ꓡꓰ ꓟꓴꓽ ꓗꓪ ꓥ ꓠꓬ ꓗꓳ ꓤ ꓮꓽ ꓙꓵ ꓟꓲ ꓙꓲ ꓡꓰ ꓖꓴˍ ꓥꓳ꓿ ꓖꓳ ꓡꓱ ꓥ ꓟꓲ ꓣꓳ ꓠꓽ ꓪꓴ-ꓢ ꓡꓰ ꓙ ꓟꓳ ꓔ ꓟ ꓔꓱꓹ ꓜꓲꓼ ꓢꓴ ꓔꓬ ꓖꓴ ꓟꓴꓽ ꓗꓪ ꓫꓵꓽ ꓟꓲ ꓠꓯ ꓫꓵꓽ ꓔꓯ ꓡꓰ ꓐꓯ ꓥꓳ ꓡꓳꓸ ꓔꓬ ꓡꓳ꓿ ꓕꓱ ꓡꓱ ꓐꓯ ꓟ ꓫꓬꓹ ꓧꓪ ꓤ ꓐꓴ ꓮꓸ ꓓꓲꓽ ꓠꓲꓹ ꓘꓪ ꓫꓵ ꓓꓴ ꓕꓲ ꓟ ꓥꓳ ꓕꓲ ꓟ ꓢꓲ ꓒꓽ ꓦꓬꓼ ꓠꓬꓲ ꓛꓲ ꓡ ꓟ ꓔꓯ ꓣꓳ ꓠꓬꓲ ꓡꓱꓸ ꓡꓱ ꓡꓰ ꓐꓯ ꓦꓴ ꓠꓬꓹ ꓡꓳꓸ ꓠꓬꓹ ꓮ ꓡꓲ ꓥ ꓟꓲ ꓣꓳ ꓢꓲ ꓒꓽ ꓠꓬ ꓟꓽ ꓬꓲꓼ ꓡ꓾ ꓣꓳ ꓢꓲ ꓒꓽ ꓠꓬ ꓟꓽ ꓡ ꓠꓬ ꓟꓽ ꓗꓷ ꓡꓰ ꓐꓯ ꓟ ꓢꓯꓸ ꓓꓳ ꓪ ꓣꓳ ꓔꓯ ꓫꓬꓼ ꓫꓬꓼ ꓡꓰ ꓟꓸ ꓖꓶ ꓔ ꓥ꓿ ꓫꓬꓹ ꓧꓪ ꓤ ꓐꓴ ꓖꓳ ꓐꓳ ꓠꓬꓲꓸ ꓠꓬꓲ ꓣꓳ ꓠꓬ ꓪꓴ-ꓢ ꓡꓰ ꓙ ꓟꓳ ꓔ ꓟ ꓪꓴ-ꓢ ꓡꓰ ꓙꓽ ꓖꓶ ꓔ ꓟ ꓣꓳ ꓢꓲ ꓒꓽ ꓡꓰ ꓙꓽ ꓖꓶ ꓔ ꓟ ꓟꓴꓽ ꓗꓪ ꓫꓵꓽ ꓟꓲ ꓠꓯ ꓫꓵꓽ ꓔꓯ ꓦꓴ ꓠꓬꓹ ꓔꓬ ꓢꓴ ꓥꓳ ꓐꓯ ꓟ ꓖꓶ ꓣꓳ ꓕ ꓟꓲ ꓡꓰ ꓝꓲ꓿ ꓖꓳ ꓠꓬꓲ ꓐꓹ ꓐ ꓪꓴ-ꓢ ꓠꓬ ꓣꓳ ꓓꓴꓽ ꓙꓽ ꓠ ꓔ ꓟ ꓠꓬ ꓡ ꓞꓳ ꓕꓲ ꓣꓳ ꓔꓯ ꓥ ꓟꓲ ꓒꓲꓼ ꓬꓲ ꓝꓲ ꓠꓲꓹ ꓟꓽ ꓫꓵ ꓟ ꓑꓶꓸ ꓓꓴ ꓠꓬꓲꓸ ꓠꓬꓲ ꓦꓬꓼ ꓠꓬꓲ ꓬꓲ ꓙꓲ ꓮꓸ ꓔꓲꓸ ꓤ ꓕꓱ ꓡꓱ ꓙꓳˍ ꓟ ꓕꓱ ꓟ ꓥ ꓟꓲ ꓢꓯꓼ ꓟꓬ ꓝꓸ ꓟꓶ ꓢꓴ ꓟꓬꓽ ꓡ ꓐꓶ ꓡ ꓠꓹ ꓟ ꓥꓳ ꓐꓰ ꓣꓳ ꓠꓲꓹ ꓟ ꓗꓪ ꓖꓳ ꓡꓱ ꓬꓲ ꓪꓴꓸ ꓕꓲ ꓘꓶꓽ ꓖꓳ ꓡꓱ ꓓꓴꓽ ꓙꓽ ꓔ ꓡꓯ꓿ ꓠꓬꓲ ꓘꓶꓽ ꓕꓲ ꓘꓶꓽ ꓗꓪ ꓠꓬ 2 ꓕꓲ-ꓟꓳ-ꓕꓲ ꓕꓳ 4 ꓕꓱ 3 ꓝꓲ 2 ꓝꓲ ꓐꓰ 3 ꓝꓲ ꓗꓪ ꓙꓳˍ ꓟ ꓐꓯ ꓘꓶꓽ ꓔꓯ ꓡꓳꓸ ꓠꓬꓲ ꓕꓯ ꓠꓬ ꓖꓳ ꓗꓪ ꓠꓬ ꓕꓲ ꓣꓳ ꓡꓰ ꓕꓲ ꓣꓳ ꓠꓲꓹ ꓟ ꓫꓵ ꓢꓲ ꓪꓴ-ꓢ ꓐꓯ ꓘꓶꓽ ꓚ ꓖꓶ ꓕꓱ ꓡꓱ ꓐꓯ ꓦ ꓖꓳ ꓗꓪ ꓕꓲ ꓣꓳ ꓕꓲ ꓣꓳ ꓠꓲꓹ ꓟ ꓫꓵ ꓢꓲ ꓪꓴ-ꓢ ꓐꓯ ꓘꓶꓽ ꓚ ꓖꓶ ꓠꓯꓹ ꓡꓳ꓿ ꓪꓴ-ꓢ ꓐꓯ ꓘꓶꓽ ꓟꓽ ꓑ ꓙꓽ ꓠꓬ ꓡ ꓞꓳ ꓓꓵꓽ ꓙꓽ ꓒꓳꓹ ꓬꓲꓼ ꓡ ꓠꓯ ꓓꓵꓽ ꓙꓽ ꓒꓳꓹ ꓬꓲꓼ ꓡ ꓟꓽ ꓠ꓿ ꓢꓯꓼ ꓟꓬ ꓢꓲ ꓒꓽ ꓔꓯ ꓥ ꓟꓲ ꓢꓶꓸ ꓟꓽ ꓐ ꓡ꓿ ꓖꓳ ꓐꓳ ꓠꓴ ꓠꓬꓲ ꓔꓴ ꓝꓲ ꓓꓴ ꓒꓳ-ꓡꓳ ꓡꓰ ꓕꓲ-ꓟꓳ-ꓕꓲ-ꓬꓴ ꓔꓯ ꓮ ꓡꓲ ꓐꓯ ꓪꓴ-ꓢ ꓐꓯ ꓘꓶꓽ ꓔꓯ ꓠꓬ ꓮ ꓡꓲ ꓐꓯ ꓚ ꓟꓸ ꓖꓶ꓿ ꓖꓳ ꓠꓬꓲ ꓪꓴ-ꓢ ꓐꓯ ꓘꓶꓽ ꓠꓬ ꓫꓵꓽ ꓥ꓾ ꓢꓯꓼ ꓟꓬ ꓝꓸ ꓟꓶˍ ꓟ ꓐꓯ ꓘꓶꓽ ꓥ꓾ ꓔꓲ ꓞꓲ ꓔꓲ ꓑ ꓡꓳꓹ ꓬꓲ ꓟꓽ ꓓ ꓟ ꓐꓯ ꓘꓶꓽ ꓥ꓿ ꓪꓴ-ꓢ ꓢꓲꓽ ꓫꓬ ꓕꓳ ꓗꓪ ꓣꓳ ꓔꓯ ꓫꓬꓼ ꓫꓬꓼ ꓐꓰ ꓖꓳ ꓡꓱ ꓟꓸ ꓖꓶ ꓔ ꓥ꓿ ꓫꓬꓹ ꓧꓪ ꓤ ꓐꓴ ꓢꓯꓼ ꓟꓬ ꓝꓸ ꓟꓶˍ ꓟ ꓐꓯ ꓘꓶꓽ ꓥ ꓟ ꓑꓶꓸ ꓓꓴ ꓣꓳ ꓕꓲ ꓣꓳ ꓡꓰ ꓕꓲ ꓣꓳ ꓟꓽ ꓚ ꓟꓽ ꓓ ꓟ ꓥꓳ꓿ ꓝꓲ ꓓꓴ ꓒꓳ-ꓡꓳ ꓡꓰ ꓕꓲ-ꓟꓳ-ꓕꓲ-ꓬꓴ ꓔꓯ ꓠꓴ ꓥꓳ ꓪꓴ-ꓢ ꓐꓯ ꓘꓶꓽ ꓚ ꓟꓸ ꓖꓶ ꓝꓮꓲ ꓟꓽ ꓞꓲ ꓐꓯ ꓝꓲ ꓥ ꓟꓽ ꓥ ꓟꓲ ꓢꓯꓼ ꓕꓴ ꓢꓲ ꓠꓲꓹ ꓟ ꓫꓵ ꓫꓬ ꓡꓰ ꓮ ꓡꓲ ꓐꓯ ꓟꓸ ꓖꓶ ꓕꓲ ꓪꓰ ꓫꓵ꓿ ꓠꓬꓲ ꓕꓲ ꓧꓪꓹ ꓕꓲ ꓧꓪꓹ ꓥꓪ ꓠꓴ ꓢꓴ ꓦꓲ ꓗꓪ ꓟꓸ ꓟꓸ ꓕꓯ ꓥ ꓟꓲ ꓮ ꓘꓶꓸ ꓠꓲꓹ ꓟ ꓫꓵ ꓪ ꓬꓲꓼ ꓤ ꓬꓲꓼ ꓤ ꓐꓴ ꓣꓳ ꓡꓰ ꓮ ꓟꓬ ꓛꓲ ꓮ ꓟꓬ ꓧꓪꓹ ꓟꓸ ꓖꓶ ꓥ ꓟꓲ ꓢꓶꓸ ꓟꓽ ꓐ ꓡ ꓟ ꓡ ꓞꓳ ꓖꓳ ꓖꓳ ꓕꓲ ꓪꓽ ꓪꓽ ꓡꓰ ꓔꓬ ꓢꓲ ꓝꓮꓲ ꓟꓽ ꓞꓲ ꓟꓴꓽ ꓖꓪ ꓬꓲ ꓢꓯꓼ ꓕꓲ ꓡꓱ ꓫꓵꓽ ꓟꓸ ꓒ ꓠꓬꓲ ꓣꓳ ꓠꓲ ꓟꓸ ꓔꓬ ꓗꓪ ꓗꓳ ꓡ ꓟ ꓠꓬ ꓥꓪ ꓖꓶ ꓔꓲ ꓔꓲ ꓟ ꓞꓲ ꓠꓲ ꓠꓬ ꓥꓪ ꓟꓽ ꓟꓳ꓿ ꓟꓸ ꓒ ꓠꓬꓲ ꓣꓳ ꓟꓸ ꓔꓬ ꓖ ꓶ ꓠꓬꓲ ꓠꓬꓲ ꓗꓪ ꓛꓲ ꓮ ꓡ ꓦ ꓐ ꓠꓬꓲ ꓟ ꓢ ꓟ ꓡꓳ ꓡꓳ꓿ ꓖ ꓶ ꓳ ꓡꓱ ꓔꓲ ꓟꓽ ꓢꓷꓸ ꓟ ꓶ ꓮꓽ ꓟꓬꓹ ꓔꓲ ꓓꓻ꓿ ꓮ ꓠꓬꓲ ꓔꓲ ꓗꓪ ꓐꓯ ꓕꓯ ꓠꓬ ꓡꓰ ꓐꓯ ꓠꓬꓲ ꓠꓬꓲ ꓪꓴ-ꓢ ꓐꓯ ꓘꓶ ꓣꓳ ꓮꓽ ꓘꓶꓸ ꓑ ꓙꓳ꓿ ꓣꓳ ꓜꓴ ꓟ ꓮꓽ ꓙꓵ ꓛꓳ ꓐ ꓡ꓿ ꓛꓳ ꓐ ꓡ ꓢꓴ ꓖꓶ ꓙꓳˍ ꓥꓳ꓿ ꓛꓳ ꓟꓽ ꓐ ꓡ ꓟ ꓟꓲ ꓙꓳˍ ꓥꓳ꓿ ꓮ ꓡꓲ ꓠꓬꓲ ꓐꓯ ꓝꓲ ꓥ ꓟꓽ ꓥ ꓥ ꓟꓲ ꓢꓯꓼ ꓕꓴ ꓢꓲ ꓠꓬ ꓡꓰ ꓐꓯ ꓠꓲꓹ ꓟ ꓫꓵ ꓫꓵ ꓟꓸ ꓖꓶ ꓐꓯ ꓠꓲꓹ ꓫꓵ ꓟ ꓠꓬ ꓟꓽ ꓠꓽ ꓠ ꓟꓸ ꓖꓶ꓾ ꓟꓽ ꓠꓽ ꓠ ꓱ ꓟꓸ ꓖꓶ ꓥꓳ꓿ ꓟꓽ ꓠꓽ ꓠ ꓥ ꓠꓬ ꓢꓴ ꓓꓴ ꓓꓴ ꓒꓴ ꓕꓲ ꓕꓲ ꓠꓽ ꓘꓴꓽ ꓗꓪ ꓡꓰ ꓣꓳ ꓔꓯ ꓗꓪ ꓮꓽ ꓘꓶꓸ ꓬꓰ ꓪ ꓡꓰ ꓕꓲ ꓪꓴ-ꓢ ꓟꓲ ꓓꓳꓽ ꓥꓳ ꓕꓲ ꓟ ꓡ ꓞꓳ ꓢꓷꓸ ꓡꓰ ꓕꓯ ꓪꓴ-ꓢ ꓐꓯ ꓘꓶ ꓔꓯ ꓢꓷꓸ ꓡꓰ ꓕꓯ ꓪꓴ-ꓢ ꓠꓲꓹ ꓡꓶꓽ ꓪꓴ-ꓢ ꓕꓵꓼ ꓪ ꓪꓴ-ꓢ ꓙ ꓖꓴ ꓔꓯ ꓛꓳ ꓐ ꓡ ꓡꓳ꓿ ꓫꓬꓹ ꓧꓪ ꓤ ꓐꓴ ꓟꓽ ꓢꓷꓸ ꓠꓬ ꓛꓳ ꓐ ꓡ ꓛꓳ ꓟꓽ ꓐ ꓡ꓿ ꓮ ꓡꓲ ꓠꓬꓲ ꓝꓮꓲ ꓟꓽ ꓞꓲ ꓕꓲ-ꓟꓳ-ꓕꓲ-ꓪꓴ ꓔꓯ ꓢꓯꓼ ꓖꓶ ꓔ ꓟ ꓠꓬ ꓛꓬꓻ ꓟ ꓥꓪ ꓟ ꓔꓯ ꓥ ꓟꓲ ꓟꓳꓸ ꓖꓶ ꓕꓼ ꓟꓲ ꓕꓼ ꓘꓶꓸ ꓟꓲ ꓘꓶꓸ ꓖꓶ꓿ ꓠꓬꓲ ꓠꓬꓲ ꓡ ꓞꓳ ꓠꓬ ꓕꓲ ꓧꓪꓹ ꓕꓲ ꓧꓪꓹ ꓕꓲ ꓘꓹ ꓥꓳꓽ ꓡꓰꓳ ꓫꓵꓽ ꓛꓬ ꓡꓰꓳ ꓫꓵꓽ ꓕꓱ ꓡꓱ ꓟꓳꓻ ꓕꓯ ꓥ ꓟꓲ ꓕꓲ ꓧꓪꓹ ꓧꓪ ꓗꓳꓸ ꓙꓰ ꓗꓷ ꓟ ꓟꓽ ꓟꓳꓻ ꓟ ꓡꓰ ꓐꓰ ꓘꓶꓸ ꓖꓶ ꓟꓽ ꓪ ꓟ ꓟꓬꓽ ꓘꓶꓸ ꓙꓳˍ꓿ ꓖꓳ ꓡꓱ ꓥ ꓟꓲ ꓕꓲ ꓗꓪ ꓟꓸ ꓒ ꓢ-ꓟꓴ-ꓬꓲ ꓔꓯ ꓘꓶꓸ ꓔꓯ ꓢꓳ ꓙꓳ ꓙꓳˍ꓿ ꓕꓯ ꓒ ꓕꓲ ꓪꓽ ꓡ ꓩꓴ ꓡ ꓕꓲ ꓪꓽ ꓡ ꓥꓳ ꓐꓯ ꓠꓬ ꓪꓴ-ꓢ ꓐꓯ ꓘꓶ ꓮꓽ ꓢꓳꓸ ꓡꓰ ꓬꓲ ꓠꓲ ꓮ ꓡꓲ ꓐꓯ ꓒꓶꓻ ꓟꓸ ꓖꓶ ꓗꓷꓳ꓿ ꓟꓸ ꓟꓲ ꓠ ꓠꓹ ꓥꓳ ꓐꓯ ꓟꓸ ꓟꓲ ꓙꓲ ꓗꓪ ꓒꓶꓻ ꓟꓸ ꓖꓶ꓿ ꓮ ꓦꓲ ꓙꓲ ꓘꓪ ꓥꓳ ꓠꓬꓲ ꓘꓪ ꓢꓷꓸ ꓥꓳ ꓐꓯ ꓠꓬ ꓪꓴ-ꓢ ꓟꓸ ꓟꓲ ꓮ ꓡꓲ ꓡꓰ ꓥ ꓟ ꓐꓯ ꓟꓸ ꓖꓶ꓿ ꓔꓲ ꓗꓪ ꓖꓶ ꓐꓯ ꓦ ꓐꓯ ꓝꓲ ꓥ ꓟꓽ ꓥ ꓥ ꓡꓰ ꓐꓯ ꓟꓸ ꓖꓶ ꓡꓯ ꓘꓳ ꓘꓶꓸ ꓖꓶ ꓡꓯ ꓘꓳ꓿ ꓤ ꓟꓶ ꓤ ꓥ ꓟꓲ ꓤ ꓟꓶ ꓤ ꓚꓴ ꓒꓯꓹ ꓔꓯ ꓘꓶꓸ ꓖꓶ ꓡꓯ ꓘꓳ꓿ ꓞꓳ ꓐꓹ ꓤ ꓥ ꓟꓲ ꓞꓳ ꓐꓹ ꓤ ꓚꓴ ꓒꓯꓹ ꓔꓯ ꓘꓶꓸ ꓖꓶ ꓡꓯ ꓘꓳ꓿ ꓕꓱ ꓟ ꓠꓬ ꓮꓽ ꓘꓶꓸ ꓣꓴ ꓚꓲˍ ꓟ ꓥ ꓐꓷ꓿ ꓮꓸ ꓫꓵ ꓐꓳ ꓓꓴ ꓠꓲꓹ ꓟ ꓫꓵ ꓢꓲ ꓟꓸ ꓖꓶ ꓠꓹ ꓟ ꓬꓲ ꓚꓱꓹ ꓥ꓿ ꓔꓯ ꓟ ꓢꓲ ꓢ ꓝꓲ ꓗꓪ ꓠꓬ ꓔꓱꓹˍ ꓟ ꓟꓸ ꓟꓲ ꓔꓯ ꓢꓴ ꓠ ꓠꓹ ꓠꓲꓹ ꓟ ꓫꓵˍ ꓟ ꓦꓬꓼ ꓠꓬꓲ ꓛꓲ ꓡ ꓥꓳ꓿ ꓬꓲ ꓪꓽ ꓠꓬ ꓚꓲ ꓛꓬ ꓠꓸ ꓑꓳ ꓠꓲꓹ ꓟꓴˍ ꓟ ꓔꓯ ꓠꓲꓹ ꓘꓪ ꓫꓵꓻ ꓡꓰ ꓝꓲ ꓓꓴ ꓚ ꓟꓸ ꓖꓶ ꓐ ꓡ ꓢꓴ ꓟꓸ ꓒ ꓮꓽ ꓟꓬꓹ ꓧꓪ ꓡꓶꓽ ꓡ ꓥꓳ꓿ ꓫꓵꓽ ꓤ ꓧꓪ ꓤ ꓐꓴ ꓓꓵꓽ ꓙꓽ ꓠꓬꓲ ꓕꓲ ꓟꓴ ꓕꓲ ꓟꓴ ꓗꓪ ꓔꓬ ꓢꓴ ꓖꓳ ꓓꓵꓽ ꓙꓽ ꓠꓬꓲ ꓟꓸ ꓟꓲ ꓔꓲ ꓫꓵꓽ ꓖꓳ ꓫꓵꓽ ꓔꓲ ꓫꓵꓽ ꓠꓬ ꓥꓪ ꓟꓽ ꓐꓯ꓿ ꓖꓳ ꓡꓱ ꓥ ꓟꓲ ꓠꓬꓲꓸ ꓠꓬꓲ ꓣꓳ ꓣꓳ ꓦꓬꓼ ꓠꓬꓲ ꓗꓪ ꓮ ꓡꓲ ꓐꓲ ꓡ꓾ ꓣꓳ ꓦꓬꓼ ꓠꓬꓲ ꓗꓪ ꓡ ꓞꓳ ꓮ ꓡꓲ ꓗꓹ ꓐꓯ ꓟ ꓔꓯ ꓮ ꓟ ꓧꓶ ꓓꓵꓽ ꓙꓽ ꓧꓪꓸ ꓛꓲ ꓝꓲ ꓡꓯ ꓐꓰ ꓕꓱ ꓡꓱ ꓬꓲ ꓠꓬꓲꓸ ꓖꓶ ꓡꓯ ꓘꓳ ꓠꓲꓹ ꓫꓵˍ꓿ ꓠꓬꓲꓸ ꓠꓬꓲ ꓣꓳ ꓦꓬꓼ ꓠꓬꓲ ꓗꓪ ꓘꓴ ꓜꓲ ꓞꓳ ꓟꓽ ꓐꓯ ꓥꓳ꓿ ꓕꓲ ꓟꓲ ꓠꓯ ꓡꓱꓸ ꓘꓴꓽ ꓗꓪ ꓣꓳ ꓦ ꓡꓱ ꓢꓴ ꓘꓴꓽ ꓗꓪ ꓠꓬꓲꓽ ꓜꓴ ꓕꓱ ꓡꓱ ꓡꓳꓸ ꓟꓳˍ ꓥꓳ꓿ ꓫꓬꓹ ꓧꓪ ꓤ ꓐꓴ ꓕꓱ ꓟ ꓠꓬ ꓟꓬꓹ ꓐꓯ ꓟꓽ ꓛꓲ ꓣꓳ ꓮꓽ ꓘꓶꓸ ꓑ ꓙꓽˍ ꓥ꓿ ꓠꓬꓲꓽ ꓜꓴ ꓖꓳ ꓡꓱ ꓥ ꓟꓲ ꓬꓲꓼ ꓤ ꓠꓬꓲ ꓤ ꓐꓴ ꓣꓳ ꓠꓬ ꓪꓴ-ꓢ ꓐꓯ ꓘꓶ ꓘꓴꓽ ꓠꓯꓸꓼ ꓗꓪ ꓙꓳˍ ꓟ ꓔꓯ ꓟꓲ ꓠꓬꓲ ꓡꓯ꓾ ꓪꓴ-ꓢ ꓐꓯ ꓘꓶ ꓙꓳˍ ꓟ ꓢꓲꓽ ꓫꓬ ꓕꓳ ꓕꓱ ꓟ ꓔꓯ ꓔꓯ ꓠꓬꓲ ꓡꓯ꓿ ꓢꓲꓽ ꓫꓬ ꓕꓳ ꓗꓳꓸ ꓬꓰ ꓥꓳ ꓐꓯ ꓠꓬ ꓣꓳ ꓙꓲ ꓓꓴ ꓟꓽ ꓥ꓿ ꓢꓲꓽ ꓫꓬ ꓕꓳ ꓠꓯꓸꓼ ꓗꓪ ꓓꓻˍ ꓥꓳ ꓐꓯ ꓠꓬ ꓣꓳ ꓙꓲ ꓪ ꓥ ꓟꓽ ꓥ꓿ ꓫꓬꓹ ꓧꓪ ꓤ ꓐꓴ ꓣꓳ ꓙꓲ ꓠ ꓗꓹ ꓡꓳ꓿ ꓮ ꓡꓲ ꓠꓬꓲ ꓡ ꓞꓳ ꓠꓬ ꓥ ꓡꓳ꓿ ꓫꓬꓹ ꓧꓪ ꓤ ꓐꓴ ꓠꓬꓲꓸ ꓠꓬꓲ ꓟ ꓦꓬꓼ ꓠꓬꓲ ꓗꓪ ꓐꓯ ꓕꓯ ꓠꓬ ꓗꓹ ꓛꓲˍ ꓟ ꓐꓯ ꓐ ꓡ ꓢꓴ ꓥꓳ꓿ ꓥ ꓠꓬ ꓕꓲ ꓙꓰ ꓡꓱꓸꓼ ꓗꓪ ꓦꓲ ꓦꓲ ꓧꓹ ꓧꓹ ꓥꓳ꓿ ꓖꓼ ꓪꓴꓽ ꓧꓹ ꓠꓲ ꓕꓱ ꓡꓰ ꓗꓹ ꓛꓲ ꓕꓯ ꓢꓲ ꓡ ꓞꓳ ꓠꓬ ꓡꓰ ꓐꓯ ꓥ ꓪ ꓕꓱ ꓟ ꓠꓬ ꓟꓸ ꓟꓲ ꓬꓲ ꓚꓵ ꓟ ꓥꓳ꓿ ꓡ ꓞꓳ ꓕꓱ ꓡꓰ ꓓꓵꓽ ꓙꓽˍ ꓟ ꓙꓳˍ ꓥ꓿ ꓫꓬꓹ ꓧꓪ ꓤ ꓐꓴ ꓠꓬꓲꓸ ꓠꓬꓲ ꓟ ꓦꓬꓼ ꓠꓬꓲ ꓗꓪ ꓕꓲ ꓟ ꓐꓯ ꓠꓲ ꓥꓪ ꓟꓸ ꓒ ꓥ ꓕ ꓑꓳꓸ ꓔꓯ ꓠꓬ ꓘꓴ ꓜꓲ ꓞꓳ ꓢꓲ ꓤ ꓡꓰ ꓢꓲˍ ꓟ ꓦꓬꓼ ꓠꓬꓲ ꓥ꓿ ꓟꓸ ꓒ ꓪꓴꓸ ꓕꓲ ꓣꓳ ꓟ ꓔꓯ ꓟꓽ ꓠꓵ꓾ ꓟꓸ ꓒ ꓪꓴꓸ ꓕꓲ ꓣꓳ ꓟ ꓔꓯ ꓠꓵˍ ꓡꓳ꓿ ꓮꓽ ꓟ ꓠꓲ ꓢꓲ ꓘꓴ ꓜꓲ ꓞꓳ ꓢꓲ ꓤ ꓐꓴ ꓡꓰ ꓢꓲˍ ꓟ ꓦꓬꓼ ꓠꓬꓲ ꓥ꓿ ꓬꓲꓼ ꓤ ꓠꓬꓲ ꓤ ꓐꓴ ꓖꓳ ꓡꓱ ꓠꓬꓲ ꓪꓴ-ꓢ ꓐꓯ ꓘꓶ ꓠꓯꓸꓼ ꓗꓪ ꓙꓳ ꓟꓽ ꓙꓳ ꓟ ꓔꓯ ꓣꓳ ꓡꓯꓼ ꓫꓵ ꓡꓯꓼ ꓫꓵ ꓔꓯ ꓠꓬꓲ ꓡꓯ꓿ ꓠꓴ ꓥꓪ ꓮ ꓡꓲ ꓕꓲ ꓣꓳ ꓥ ꓟꓲ ꓠꓸ ꓑꓳ ꓠꓲꓹ ꓟꓴˍ ꓟ ꓠꓬ ꓕꓽ ꓗꓷ ꓡꓰ ꓝꓲ ꓥꓳ꓿ ꓣꓳ ꓞꓲ ꓣꓳ ꓔꓯ ꓦ ꓡꓱ ꓔ ꓟ꓾ ꓣꓳ ꓮꓽ ꓐꓽˍ ꓟ ꓡꓰ ꓦ ꓡꓱ ꓔ ꓟ꓾ ꓣꓳ ꓦ ꓡꓱ ꓚꓱꓹ ꓙꓲ-ꓢꓴ ꓬꓰ-ꓢꓴ ꓔꓯ ꓗꓳꓸ ꓙꓰ ꓥꓳ ꓐꓯ ꓠꓬ ꓠꓱꓸ ꓐꓯꓼ ꓦ ꓡꓱ ꓚꓱꓹ ꓠꓬ ꓫꓬꓹ ꓧꓪ ꓤ ꓐꓴ ꓙꓳˍ ꓟꓽ ꓙꓳ꓿ ꓢꓯꓼ ꓟꓬ ꓝꓸ ꓖꓶ ꓐ ꓡ ꓟ꓾ ꓢꓯꓼ ꓟꓬ ꓝꓸ ꓟꓶ ꓓꓻˍ ꓟ ꓢꓲ ꓒꓽ ꓬꓰ-ꓢꓴ ꓙꓲ-ꓢꓴ ꓗꓳꓸ ꓙꓰˍ ꓠꓬ ꓠꓱꓸ ꓐꓯꓼ ꓙꓳˍ ꓬꓲꓼ ꓤ ꓠꓬꓲ ꓤ ꓐꓴ ꓟꓽ ꓙꓳ꓿ ꓟꓸ ꓟꓲ ꓣꓳ ꓮꓽ ꓙꓵ ꓢꓴ ꓮꓽ ꓟ ꓧꓶ ꓓꓵꓽ ꓙ ꓛꓲ ꓝꓲ ꓡꓯ꓿ 1 ꓕꓲ-ꓟꓳ-ꓕꓲ 4 ꓕꓱ 1 ꓝꓲꓸ ꓗꓪ ꓠꓬ ꓡꓰ ꓐꓯˍ ꓟꓲ ꓢꓲ ꓫꓬꓹ ꓟ ꓦ ꓠꓽ ꓢꓲ ꓢꓲ ꓡꓲ ꓕꓱ ꓡꓱ ꓐꓯˍ ꓥ꓿ ꓡꓳꓹ ꓬꓰ ꓟ ꓝꓲꓸ ꓗꓪ ꓡ ꓞꓳ ꓕꓲ ꓐꓱ ꓠꓬ ꓟꓸ ꓒꓬꓽ ꓟ ꓦ ꓐꓰ ꓠꓲꓽ ꓟꓸ ꓟꓲꓽ ꓔꓯ ꓠ ꓠꓹ ꓢꓲ ꓙꓲ ꓠꓲꓹ ꓙ ꓖꓴ ꓗꓪ ꓐꓰ ꓧꓹ ꓙꓰˍ ꓥꓳ ꓕꓱ ꓡꓱ ꓐꓯˍ ꓟ ꓫꓬꓹ ꓧꓪ ꓤ ꓐꓴ ꓓꓵꓽ ꓙ ꓠꓬꓲ ꓟ ꓠꓴ ꓪꓽ ꓬꓰ ꓢꓲ ꓫꓬꓹ ꓟ ꓔꓯ ꓡꓰ ꓟꓽ ꓘꓴ ꓣꓴˍ ꓥꓳ꓿ ꓙꓲ-ꓢꓴ ꓔꓯ ꓡꓰ ꓟꓽ ꓘꓴ ꓣꓴˍ꓿ ꓮ ꓥ ꓪꓴ-ꓢ ꓔꓯ ꓡꓰ ꓟꓽ ꓘꓴ ꓣꓴˍ꓿ ꓢ ꓣꓳ ꓕꓲ ꓗꓳꓹ ꓓꓵ ꓠꓽ ꓟꓽ ꓥ꓿ ꓫꓬꓹ ꓧꓪ ꓤ ꓐꓴ ꓠꓴ ꓕꓱ ꓡꓱ ꓚ ꓡ ꓠꓬ ꓠꓴ ꓠ ꓠꓹ ꓥꓳ꓾ ꓠꓴ ꓙꓲˍ ꓥꓳ꓿ ꓕꓱ ꓡꓱ ꓡꓳ ꓫꓵꓽ ꓖꓶ ꓣꓳ ꓑ ꓙꓽ ꓡ ꓗꓴˍ ꓥ꓿ ꓣꓳ ꓔꓯ ꓖꓶ ꓕꓱ ꓡꓱ ꓫꓵꓽ ꓖꓶ ꓮ ꓡꓲ ꓐꓯ ꓟꓸ ꓒꓬꓽ ꓡ ꓗꓴˍ ꓥ꓿ ꓫꓬꓹ ꓧꓪ ꓤ ꓐꓴ ꓕꓱ ꓟ ꓣꓳ ꓧꓪꓸ ꓛꓲ ꓓꓴ ꓕꓲ ꓟ ꓥ ꓪ꓿ ꓮ ꓠꓬꓲ ꓕꓲ ꓐꓱ ꓠꓬ ꓐꓯ ꓮꓽ ꓙꓵ ꓠꓽ ꓟ ꓐꓯˍ ꓟ ꓥ꓿ ꓟꓸ ꓒꓬꓽ ꓢꓴ ꓠꓲꓽ ꓟꓸ ꓟꓲꓽ ꓔꓯ ꓠ ꓠꓹ ꓙꓰ ꓢꓲ ꓠꓬꓲ ꓮ ꓪꓴꓽ ꓙꓲ ꓔꓬ ꓟ꓾ ꓮ ꓪꓴꓽ ꓮ ꓟꓶ ꓙꓲ ꓔꓬ ꓟ ꓠꓸ ꓠꓸ ꓗꓪ ꓐꓰ ꓮ ꓡ ꓟꓴꓽ ꓡ ꓗꓪ ꓛꓲ ꓙꓲ ꓔꓬ ꓟ ꓣꓳ ꓙꓲ ꓠꓲꓹ ꓣꓳ ꓙ ꓖꓴ ꓥꓳ꓿ ꓢꓲ ꓒꓽ ꓬꓰ-ꓢꓴ ꓔꓯ ꓙꓲˍ ꓟ ꓙ ꓖꓴ ꓕꓱ ꓡꓱ ꓫꓵꓽ ꓔꓯ ꓗꓪ ꓐꓰ ꓧꓹ ꓙꓰˍ ꓟ ꓙꓳ ꓡ ꓥꓳ꓿ ꓕꓱ ꓡꓱ ꓫꓵꓽ ꓫꓬꓹ ꓧꓪ ꓤ ꓐꓴ ꓣꓳ ꓖꓶ ꓙ ꓟꓳ ꓠꓽ ꓔ꓿ ꓕꓱ ꓡꓱ ꓫꓵꓽ ꓙꓳ ꓠꓹ ꓟ ꓠꓬ ꓢꓲ ꓫꓬ ꓕꓳ ꓗꓪ ꓡꓰ ꓣꓳ ꓔꓯ ꓟꓽ ꓛꓲ ꓕꓯ ꓡꓰ ꓟꓽ ꓖꓶ ꓔ ꓥ꓿ ꓬꓲꓼ ꓤ ꓠꓬꓲ ꓤ ꓐꓴ ꓮ ꓟꓶ ꓢꓲ ꓟꓸ ꓟꓲ ꓝꓲꓸ ꓕꓱ ꓟ ꓙꓳ ꓡꓳ ꓫꓵꓽ ꓟꓽ ꓥ꓿ ꓥꓳ꓿ ꓙꓲ-ꓢꓴ ꓦꓬꓼ ꓠꓬꓲ ꓗꓪ ꓙꓳ ꓔ ꓑꓳꓸ ꓔ ꓑꓳꓸ ꓔ ꓑꓳꓸ ꓟꓸ ꓩꓴ ꓡ ꓟ ꓠꓬꓲꓸ ꓠꓬꓲ ꓗꓪ ꓛꓲ ꓥꓳ꓿ ꓬꓲꓼ ꓤ ꓠꓬꓲ ꓤ ꓐꓴ ꓮ ꓟꓶ ꓢꓲ ꓟꓸ ꓒꓬꓹ ꓢꓴ ꓓꓳ ꓡ ꓟꓽ ꓐꓯˍ ꓟꓽ ꓥ꓿ ꓧꓶꓸ ꓕꓯ ꓡꓰ ꓣꓳ ꓔꓯ ꓕꓱ ꓡꓱ ꓐꓯ ꓔ ꓪꓳ ꓫꓵꓽ꓿ ꓪꓴꓸ ꓠꓬꓲ ꓟꓸ ꓒꓬꓹ ꓢꓴ ꓥ ꓟꓽ ꓥ꓾ ꓠꓲꓽ ꓟꓸ ꓟꓲꓽ ꓥ ꓟꓽ ꓥ ꓟ ꓠꓬ ꓫꓵꓽ ꓤ ꓧꓪ ꓤ ꓐꓴ ꓮ ꓡꓲ ꓗꓪ ꓐꓰ ꓢꓷꓸ ꓪ ꓓꓻ꓿ ꓡ ꓞꓳ ꓬꓰ ꓓꓳ ꓡ ꓟ꓾ ꓡ ꓞꓳ ꓬꓲ ꓫꓱꓹ ꓗꓪ ꓐꓰ꓾ ꓡ ꓞꓳ ꓖꓳ ꓓꓱ ꓗꓪ ꓐꓰ ꓟꓳꓸ ꓖꓶ ꓓꓳ ꓡ ꓟ ꓗꓪ ꓐꓰ ꓬꓲ ꓫꓱꓹ ꓮ ꓡꓲ ꓥ ꓟ ꓥ ꓟꓽ ꓥ ꓟ꓾ ꓙꓲ-ꓢꓴ ꓔꓯ ꓐꓰ ꓡ ꓟ꓾ ꓦ ꓗꓪ ꓐꓰ ꓡ ꓟ꓾ ꓧꓪꓽ ꓖꓳ ꓓꓱ ꓗꓪ ꓐꓰ ꓡ ꓟ ꓥꓳ꓿ ꓢ-ꓓꓯ ꓠꓲꓽ ꓪ ꓔꓲ ꓗꓪ ꓐꓰ ꓡ ꓟ ꓠꓬ ꓮ ꓡꓲ ꓗꓪ ꓐꓰ ꓢꓷꓸ ꓪ ꓓꓻ꓿ ꓣꓳ ꓫꓱꓹ ꓬꓰ ꓓꓳ ꓡ ꓟ꓾ ꓣꓳ ꓫꓱꓹ ꓫꓵꓽ ꓓꓳ ꓡ ꓟ ꓗꓪ ꓐꓰ ꓢꓷꓸ ꓪ ꓓꓻ ꓥ꓿ ꓬꓲꓼ ꓤ ꓠꓬꓲ ꓤ ꓐꓴ ꓟꓸ ꓟꓲ ꓘꓴꓽ ꓗꓪ ꓟꓽ ꓙꓳˍ ꓟ ꓒꓯꓹ ꓒꓯꓹ ꓢꓲ ꓚ ꓡ ꓟ꓾ ꓟꓸ ꓟꓲ ꓔꓯ ꓟꓽ ꓬꓯꓼ ꓬꓯꓼ ꓐꓰ ꓟꓸ ꓖꓶ ꓡ ꓟ ꓕꓱ ꓟ ꓠꓬ ꓮ ꓡꓲ ꓥ ꓟꓲ ꓧꓪ ꓗꓳꓸ ꓓꓵ ꓕꓲ ꓒꓳꓹ ꓗꓪ ꓡ ꓢꓲ ꓥꓳ ꓢ-ꓓꓯ ꓗꓪ ꓐꓰ ꓡꓳꓹ ꓟ ꓐꓯ ꓘꓶ ꓥꓳ ꓐꓰ ꓣꓳ ꓕꓱ ꓡꓱ ꓢꓷꓸ ꓡꓰ ꓝꓲ ꓡꓯ꓿ ꓖꓳ ꓡꓱ ꓥ ꓟꓲ ꓪꓴ-ꓢ ꓐꓯ ꓘꓶ ꓠꓯꓸꓼ ꓗꓪ ꓙꓳˍ ꓟ ꓐꓯ ꓘꓶ ꓚ ꓖꓶ ꓡ ꓢꓴ ꓠꓬ ꓮ ꓡꓲ ꓥ ꓟꓲ ꓔꓱꓹˍ ꓟ ꓥꓳ ꓐꓯˍ ꓟ ꓣꓳ ꓢꓷꓸ ꓙꓲꓽ ꓙꓳˍ ꓥ ꓐꓰ ꓕꓱ ꓡꓱ ꓢꓯꓼ ꓖꓶ ꓡꓯꓽ ꓘꓳ ꓠꓲꓹ ꓫꓵˍ ꓟ ꓥ꓿ ꓖꓳ ꓟ ꓑꓳꓸ ꓠꓬꓲꓸ ꓠꓬꓲ ꓠꓴ ꓥꓪ ꓢꓲ ꓒꓽ ꓬꓰ-ꓢꓴ ꓔꓯ ꓙꓵꓽˍ ꓟ ꓙꓲ ꓠꓲꓹ ꓙ ꓖꓴ ꓕꓱ ꓟ ꓗꓪ ꓐꓰ ꓟꓽ ꓧꓹ ꓙꓰ ꓠꓹ ꓟ ꓣꓳ ꓢꓯꓼ ꓕꓴ ꓡꓯ꓿ ꓕꓱ ꓡꓱ ꓫꓵꓽ ꓙꓳ ꓡ ꓟ ꓑꓶꓸ ꓓꓴ ꓠꓬꓲ ꓮꓽ ꓟ ꓥ ꓟꓲ ꓕꓲ ꓣꓳ ꓡꓰ ꓕꓲ ꓣꓳ ꓡꓰ ꓐꓯˍ ꓠꓲꓹ ꓟ ꓫꓵꓻ ꓢꓲ ꓟꓸ ꓖꓶ ꓡꓯꓽ ꓘꓳ ꓐꓯˍ ꓟ ꓕꓱ ꓟ ꓥꓳ꓿ ꓠꓬꓲ ꓤ ꓐꓴ ꓗꓳꓸ ꓗꓳ ꓐꓴ ꓥꓳ ꓪꓳꓻ ꓪꓳ ꓐꓴ ꓐꓯ ꓡꓰ ꓐꓯ ꓳ ꓒ ꓐꓴ ꓕꓯ ꓢꓲ ꓙꓬ ꓕꓳ ꓗꓪ ꓕꓱ ꓡꓱ ꓙꓳˍ ꓮ ꓟꓶ ꓚ ꓟ ꓕꓱ ꓡꓱ ꓐꓯ ꓙꓽˍ ꓥ꓿ ꓣꓳ ꓠꓬ ꓟꓽ ꓧꓶꓸ ꓙꓰ ꓙꓰ ꓪꓴ-ꓢ ꓐꓯ ꓘꓶ ꓠꓯꓸꓼ ꓗꓪ ꓙꓳˍ ꓟ ꓔꓯ ꓣꓳ ꓮ ꓡꓲ ꓐꓯ ꓣꓴ ꓔ ꓠꓽ ꓔ ꓠꓬꓹ ꓔ ꓠꓽ ꓔ ꓙꓲ ꓔ ꓠꓽ ꓔ ꓮ ꓟꓶ ꓟꓳꓽ ꓡ ꓢꓲ ꓠꓬꓲ ꓮ ꓟꓶ ꓢꓲ ꓠꓬꓲ ꓙꓲ-ꓢꓴ ꓬꓲ ꓫꓵꓼ ꓕꓲ ꓣꓳ ꓧꓪ ꓟꓶ ꓣꓳ ꓐꓯ ꓕꓯ ꓫꓬꓹ ꓧꓪ ꓤ ꓐꓴ ꓠꓴ ꓪꓽ ꓙꓲ ꓠꓽ ꓔꓯ ꓕꓱ ꓟ ꓠꓬ ꓣꓳ ꓚꓲ ꓛꓬ ꓠꓲꓹ ꓟ ꓗꓪ ꓐꓰ ꓓꓵꓽ ꓙ ꓠꓬꓲ ꓡꓯ ꓐꓯ ꓓꓴ ꓟ ꓕꓱ ꓡꓱ ꓪꓴꓸ ꓡꓯꓽ ꓘꓳ ꓠꓲꓹ ꓫꓵˍ ꓥ꓿ 2 ꓒꓲ-ꓕꓲ ꓕꓳ 3 ꓕꓱ 3 ꓝꓲꓸ 4 ꓝꓲꓸ ꓗꓪ ꓖꓶ ꓕꓱ ꓡꓱ ꓐꓯ ꓡꓳꓹ ꓬꓰˍ ꓟ ꓦꓬꓼ ꓠꓬꓲ ꓗꓪ ꓠꓬ ꓜꓲ ꓢꓴ ꓓꓳ ꓡ ꓥꓳ꓿ ꓠꓴ ꓪꓽ ꓢꓷꓸ ꓠꓯꓹ ꓡꓳ꓿ ꓬꓲ ꓪꓽ ꓠꓬ ꓚꓲ ꓛꓬ ꓦꓯꓸ ꓠꓲꓹ ꓙꓵꓽˍ ꓟ ꓔꓯ ꓛꓳ ꓢꓲ ꓠꓬꓲ ꓢꓲ ꓒꓽ ꓡ ꓙ ꓟꓳˍ ꓟ ꓮ ꓡꓲ ꓗꓪ ꓥ ꓡ꓿ ꓣꓳ ꓒꓵꓽ ꓒ ꓐꓴ ꓫꓵꓻ ꓗꓷ ꓡꓰˍ ꓟ ꓦꓬꓼ ꓠꓬꓲ ꓗꓪ ꓐꓰ ꓮ ꓟꓶ ꓗꓪ ꓛꓲ ꓮꓸ ꓫꓵ ꓥ ꓟꓲ ꓬꓲ ꓪꓴꓸ ꓚꓰꓼ ꓔ ꓟ ꓐꓰ ꓕꓲ ꓡꓬ ꓓꓻ ꓢꓰꓽ ꓡꓳ꓿ ꓕꓲ ꓕꓲ ꓝꓲꓸ ꓗꓪ ꓥ ꓟꓲ ꓕꓱ ꓡꓱ ꓐꓯ ꓦ ꓟ ꓥ꓿ ꓢꓲ ꓒꓽ ꓡ ꓟ ꓠꓬ ꓮ ꓡꓲ ꓗꓪ ꓥ꓾ ꓮ ꓠꓱ ꓔꓯ ꓚꓰꓼ ꓔ ꓟ ꓖꓶ ꓮ ꓟꓶ ꓖꓶ ꓙꓳˍ ꓕꓱ ꓡꓳꓹ ꓬꓲ ꓓꓴ ꓑꓶꓸ ꓬꓲ ꓓꓴ ꓟꓽ ꓙꓳ ꓡꓯ ꓫꓬꓹ ꓧꓪ ꓤ ꓐꓴ ꓕꓱ ꓡꓱ ꓫꓵꓽ ꓖꓶ ꓐꓯ ꓡ ꓥꓳ ꓕꓱ ꓐꓯˍ ꓟ ꓫꓬꓹ ꓧꓪ ꓤ ꓐꓴ ꓥꓳ꓿ ꓠꓬꓲꓸ ꓠꓬꓲ ꓣꓳ ꓑ ꓙꓽ ꓢꓴ ꓖꓶ ꓙꓳ ꓟꓽ ꓢꓷꓸ ꓟꓽ ꓥ꓿ ꓮ ꓠꓬꓲ ꓕꓱ ꓡꓱ ꓫꓵꓽ ꓠꓬ ꓦꓯꓸ ꓠꓲꓹ ꓙꓵꓽˍ ꓟ ꓥ ꓢꓲ ꓠꓬꓲ ꓮ ꓡꓲ ꓐꓯˍ ꓜꓲꓽ ꓢꓴ ꓥ ꓕꓲ ꓐꓱ ꓫꓵꓽ ꓕꓳ ꓗꓪ ꓠꓽ ꓮ ꓡꓲ ꓐꓯˍ ꓢꓲ ꓒꓽ ꓠꓬ ꓮ ꓡꓲ ꓥ ꓟꓲ ꓣꓳ ꓔꓯ ꓣꓴ ꓖꓶ ꓡ ꓟ ꓢꓲ ꓒꓽ ꓡ ꓙ ꓟꓳˍ ꓟ ꓥ ꓦꓬꓼ ꓠꓬꓲ ꓠꓬ ꓙꓳˍ ꓟ ꓣꓳ ꓢꓲꓽ ꓫꓬ ꓕꓳ ꓗꓪ ꓫꓬꓼ ꓫꓬ ꓟꓸ ꓖꓶ ꓔ ꓡꓯ꓿ ꓦꓬꓼ ꓠꓬꓲ ꓬꓲ ꓙꓲꓽ ꓢꓲ ꓣꓳ ꓟꓽ ꓢꓷꓸˍ ꓟ ꓡꓰ ꓥꓳ꓿ ꓖꓳ ꓡꓱ ꓥ ꓟꓲ ꓮ ꓡꓲ ꓠꓬ ꓢꓲ ꓒꓽ ꓠꓬ ꓕꓲ ꓠꓬꓲ ꓠꓬ ꓡ ꓥꓳ ꓐꓯˍ ꓟ ꓣꓳ ꓠꓽ ꓠꓲꓹ ꓟ ꓗꓪ ꓖꓳ ꓡꓱ ꓙꓲ ꓔ ꓥ ꓫꓬꓹ ꓧꓪ ꓤ ꓐꓴ꓿ ꓮ ꓠꓱ ꓗꓪ ꓐꓰ ꓠꓬꓲꓸ ꓠꓬꓲ ꓗꓪ ꓛꓲ ꓕꓲ ꓫꓬꓼ ꓥꓳ ꓡꓯ꓾ ꓮꓽ ꓟ ꓡꓰ ꓟꓴꓽ ꓗꓪ ꓟꓽ ꓓꓯ ꓙꓰ ꓠꓬꓲ ꓡꓯ꓿ ꓕꓱ ꓡꓱ ꓫꓵꓽ ꓗꓶꓸ ꓒꓬꓹ ꓡ ꓢꓴ ꓖꓶ ꓙꓳ ꓡ ꓥꓳ ꓐꓰ ꓣꓳ ꓔꓯ ꓢꓲ ꓛꓬ ꓕꓳ ꓗꓪ ꓐꓰ ꓫꓬꓼ ꓫꓬ ꓟꓸ ꓖꓶ ꓔ ꓟ ꓑꓶꓸ ꓓꓴ ꓬꓲꓼ ꓤ ꓠꓬꓲ ꓤ ꓐꓴ ꓣꓳ ꓮ ꓟ ꓥ ꓟꓲ ꓧꓪꓸ ꓛꓲ ꓪ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ 2 ꓕꓲ-ꓟꓳ-ꓕꓲ ꓕꓳ 1 ꓕꓱ 13 ꓝꓲꓸ ꓗꓪ ꓠꓬ ꓥꓪ ꓔꓯˍ ꓐꓰ ꓠꓴ ꓑ ꓙꓽ ꓗꓷ ꓟ ꓔꓯ ꓢꓴ ꓓꓴ ꓔꓱꓹˍ ꓟ ꓐꓯ ꓘꓶꓽ ꓔꓯ ꓬꓲ ꓜꓶ ꓣꓴ ꓔ ꓢꓲ ꓙꓲ-ꓢꓴ ꓬꓰ-ꓢꓴ ꓠꓯꓸꓼ ꓗꓪ ꓙꓵꓻ ꓠꓲꓹ ꓐꓰ ꓠꓵꓻ ꓠꓲꓹ ꓚꓱꓹ ꓗꓪ ꓡꓰ ꓐꓯˍ ꓞꓳ ꓙꓳ ꓕꓱ ꓐꓯˍ ꓟ ꓫꓬꓹ ꓧꓪ ꓤ ꓐꓴ꓿ ꓮ ꓗꓷ ꓣꓳ ꓚꓵˍ ꓟ ꓠꓬ ꓫꓬꓹ ꓧꓪ ꓤ ꓐꓴ꓿ ꓙꓵꓻ ꓠꓲꓹ ꓐꓰ ꓠꓵꓻ ꓠꓲꓹ ꓚꓱꓹ ꓗꓪ ꓞꓳ ꓙꓳ ꓠꓹ ꓟ ꓝꓮꓲ ꓟꓽ ꓞꓲ ꓔꓴ ꓝꓲ ꓓꓴ ꓒꓳ-ꓡꓳ ꓠꓲ ꓕꓲ-ꓟꓳ-ꓕꓲ ꓠꓯ ꓐꓯ ꓠꓹ ꓟ ꓥꓪ ꓔꓯˍ ꓐꓰ ꓠꓴ ꓑ ꓙꓽˍ ꓟ ꓔꓯ ꓢꓴ ꓓꓴ ꓔꓱꓹˍ ꓟ ꓐꓯ ꓘꓶꓽ ꓔꓯ ꓬꓲ ꓜꓶ ꓐꓰ ꓙꓴꓽ ꓔ꓿ ꓖꓳ ꓠꓬꓲ ꓔꓯ ꓢꓴ ꓓꓴ ꓔꓱꓹˍ ꓟ ꓐꓯ ꓘꓶꓽ ꓠꓬ ꓮꓸ ꓫꓵ ꓐꓯ ꓘꓶꓽ ꓥ ꓬꓲꓼ ꓤ ꓠꓬꓲ ꓤ ꓐꓴ꓿ ꓙꓲ-ꓢꓴ ꓬꓰ-ꓢꓴ ꓬꓲ ꓐꓯ ꓘꓶꓽ ꓥꓳ꓿ ꓙꓲ-ꓢꓴ ꓬꓰ-ꓢꓴ ꓬꓲꓼ ꓗꓷ ꓟ ꓙꓲ-ꓢꓴ ꓬꓰ-ꓢꓴ ꓬꓲ ꓐꓯ ꓘꓶꓽ ꓬꓲ ꓡꓰ ꓚ ꓟꓸ ꓖꓶ ꓔ ꓟ ꓶꓼ ꓓꓳ ꓫꓱꓹ ꓓꓳ ꓮꓽ ꓙꓵ ꓕꓱ ꓟ ꓠꓬ ꓠꓬꓲꓸ ꓠꓬꓲ ꓣꓳ ꓘꓳ ꓣꓴ ꓓꓴ ꓣꓳ ꓙꓲ ꓓꓴ ꓥ ꓢꓲ ꓣꓳ ꓔꓯ ꓢꓴ ꓓꓴ ꓔꓱꓹˍ ꓟ ꓐꓯ ꓘꓶꓽ ꓥ ꓬꓲꓼ ꓤ ꓠꓬꓲ ꓤ ꓐꓴ꓿ ꓕꓱ ꓟ ꓗꓪ ꓐꓰ ꓗꓳꓸ ꓙꓰˍ ꓠꓬ ꓠꓱꓸ ꓐꓯ ꓠꓬ ꓫꓬꓹ ꓧꓪ ꓤ ꓐꓴ ꓔꓱꓹˍ ꓟ ꓔꓱꓹˍ ꓟ ꓣꓳ ꓧꓪꓸ ꓛꓲ ꓠꓬꓲ ꓪꓴ-ꓢ ꓐꓯ ꓘꓶ ꓙꓲ-ꓢꓴ ꓠꓯꓸꓼ ꓗꓪ ꓐꓰ ꓡꓻˍ ꓟ ꓟꓽ ꓥ ꓥꓳ ꓐꓯ ꓠꓬ ꓟꓽ ꓔꓱꓹˍ ꓟ ꓥꓳ ꓐꓯˍ ꓟ ꓣꓳ ꓧꓪꓸ ꓛꓲ ꓪ ꓡꓰ ꓝꓲ ꓡꓯ꓿ ꓔꓱꓹˍ ꓟ ꓐꓯ ꓘꓶ ꓔꓯ ꓠꓬ ꓣꓳ ꓔꓯ ꓢꓳ ꓔ ꓢꓲ ꓮ ꓡꓲ ꓪ ꓬꓲ ꓜꓶ ꓐꓰ ꓣꓴ ꓔ ꓠꓽ ꓔ꓿ ꓝꓮꓲ ꓟꓽ ꓞꓲ ꓙꓲ-ꓢꓴ ꓠꓯꓸꓼ ꓗꓪ ꓐꓯˍ ꓟ ꓙꓲ-ꓢꓴ ꓠꓯꓸꓼ ꓗꓪ ꓓꓻˍ ꓟ ꓠꓵ ꓠꓲꓹ ꓙꓵꓻ ꓠꓲꓹ ꓠꓴ ꓠꓯꓸꓼ ꓗꓪ ꓥꓪ ꓠꓯꓸꓼ ꓗꓪ ꓮ ꓡꓲ ꓪ ꓙꓳ ꓝꓲ ꓪ꓿ ꓙꓵꓻ ꓠꓲꓹ ꓠꓵ ꓠꓲꓹ ꓠꓯꓸꓼ ꓗꓪ ꓥ ꓠꓬ ꓙꓲ-ꓢꓴ ꓠꓯꓸꓼ ꓗꓪ ꓔꓬ ꓕꓯ ꓙꓲ-ꓢꓴ ꓞꓳ ꓙꓳ ꓗꓷ ꓟ ꓡꓰ ꓐꓰ ꓣꓳ ꓥ ꓟꓲ ꓞꓳ ꓙꓳ ꓐ ꓡ ꓥꓳ꓿ ꓮ ꓟꓯ꓿ ꓥ ꓟꓽ ꓥ ꓫꓬꓹ ꓧꓪ ꓤ ꓐꓴ ꓓꓵꓽ ꓙ ꓠꓬꓲ ꓟ ꓤ ꓫꓱꓹ ꓤ ꓠꓱ ꓐꓴ ꓠꓬ ꓮ ꓐꓹ ꓟ ꓙ ꓖꓴ ꓔꓯ ꓚ ꓟ ꓚ ꓚ ꓡꓳ꓿ ꓮ ꓐꓹ ꓟ ꓐꓯ ꓘꓶ ꓠ ꓠꓹ ꓟ ꓠ ꓠꓹ ꓠ ꓠꓹ ꓡꓳ꓿ ꓠꓬꓲ ꓣꓳ ꓐꓹ ꓐ ꓟ ꓟ ꓟ ꓥ꓾ ꓣꓳ ꓮ ꓐꓹ ꓟ ꓥ꓾ ꓐꓹ ꓐ ꓪꓴ-ꓢ ꓥꓳ꓾ ꓣꓳ ꓢꓲ ꓒꓽ ꓥꓳ꓿ ꓬꓲ ꓐꓯ ꓟ ꓐꓯ ꓘꓶ ꓔꓱꓹˍ ꓟ ꓐꓯ ꓘꓶ ꓔꓯ ꓣꓳ ꓠꓬ ꓮ ꓕꓯˍ ꓟꓲ ꓔꓯ ꓢꓳ ꓛꓲ ꓝꓲ ꓠꓽ ꓔ꓿ ꓔꓱꓹˍ ꓟ ꓐꓯ ꓘꓶ ꓠꓯꓸ ꓘꓶ ꓗꓪ ꓣꓳ ꓔꓬ ꓐ ꓡ ꓠꓽ ꓔ꓿ ꓙꓲ-ꓢꓴ ꓬꓲ ꓠꓯꓸꓼ ꓗꓪ ꓣꓳ ꓔꓬ ꓐ ꓡ ꓠꓽ ꓔ꓿ ꓠꓵꓻ ꓠꓲꓹ ꓚꓱꓹ ꓗꓪ ꓚ ꓐ ꓡ ꓠꓽ ꓔ꓿ ꓮ ꓟ ꓠꓴ ꓠꓲꓹ ꓥ ꓪꓴ-ꓢ ꓠꓵꓻ ꓠꓲꓹ ꓥ ꓠꓬ ꓣꓳ ꓢꓲ ꓒꓽ ꓠꓵꓻ ꓠꓲꓹ ꓥꓳ ꓥ꓿ ꓮ ꓡꓲ ꓕꓲ ꓣꓳ ꓥ ꓟꓲ ꓦꓬꓼ ꓙꓳ ꓠꓬꓲ ꓙꓳˍ ꓟ ꓝꓲꓸ ꓗꓪ ꓥꓳ꓿ ꓮ ꓡꓲ ꓗꓪ ꓥ ꓟꓲ ꓮ ꓡꓲ ꓕꓲ ꓘꓴꓸ ꓗꓪ ꓥ ꓟꓲ ꓣꓳ ꓦꓲ ꓘꓴꓽ ꓗꓪ ꓥ ꓟꓲ ꓖꓳ ꓡꓱ ꓥꓳ ꓟꓽ ꓥ꓿ ꓣꓳ ꓫꓵꓽ ꓤ ꓪꓴꓽ ꓤ ꓘꓴꓽ ꓗꓪ ꓟꓲ ꓥꓳ꓿ ꓣꓳ ꓕꓲ ꓚꓬꓸ ꓝꓲ ꓗꓪ ꓟꓲ ꓥꓳ꓿ ꓮ ꓡꓲ ꓗꓪ ꓥ ꓟꓲ ꓪꓴ-ꓢ ꓐꓯ ꓘꓶ ꓐꓯ ꓝꓲꓸ ꓥ ꓟꓽ ꓥ ꓟ ꓢꓯꓸ ꓕꓴ ꓠꓹ ꓟ ꓕꓱ ꓟ ꓠꓬ ꓣꓳ ꓮꓽ ꓙꓵ ꓢꓴ ꓶ ꓥ ꓡꓳ꓿ ꓬꓲꓼ ꓤ ꓠꓬꓲ ꓤ ꓐꓴ ꓕꓲ ꓧꓪꓹ ꓕꓲ ꓧꓪꓹ ꓣꓳ ꓢꓲ ꓤ ꓐꓴ ꓮ ꓡꓲ ꓓꓵꓽ ꓙ ꓟꓸ ꓒ ꓐꓴ ꓖꓳ ꓔꓯ ꓪ ꓪ ꓚ ꓝꓲ ꓚ ꓝꓲ ꓣꓳ ꓕꓲ ꓧꓪꓹ ꓧꓪꓹ ꓖꓳ ꓡꓱ ꓓꓵꓽ ꓙ ꓪꓴꓸ ꓫꓵꓽ ꓖꓶ ꓙꓳ ꓥꓳ꓿ ꓟꓸ ꓒ ꓐꓴ ꓖꓶ ꓟꓽ ꓚ ꓠꓽ ꓟꓽ ꓐꓯ ꓟꓽ ꓥ꓿ ꓟꓸ ꓒ ꓐꓴ ꓖꓶ ꓮꓽ ꓘꓶꓸ ꓕꓱ ꓡꓰ ꓢꓯꓸ ꓕꓴ ꓣꓳ ꓘꓴ ꓞꓳ ꓟꓸ ꓒ ꓧꓪ ꓠꓲ ꓟꓳ ꓕꓯ ꓠꓽ ꓗꓪ ꓮ ꓟꓬ ꓙꓲ ꓐꓯ ꓟ ꓣꓳ ꓕꓱ ꓡꓱ ꓙꓽ ꓜꓲꓼ ꓥꓳ꓿ ꓖꓳ ꓡꓱ ꓥ ꓟꓲ ꓣꓳ ꓐꓹ ꓐ ꓟꓹ ꓟ ꓣꓳ ꓢꓴ ꓡꓰ ꓣꓳ ꓤ ꓣꓳ ꓠꓱ ꓕꓱ ꓟ ꓠꓬ ꓣꓳ ꓦꓲ ꓘꓴꓽ ꓗꓪ ꓟ ꓮ ꓡꓲ ꓐꓯ ꓘꓴ ꓜꓲ ꓞꓳ ꓥꓳ꓿ ꓥ ꓟꓽ ꓥ꓿ ꓮ ꓡꓲ ꓠꓬ ꓮ ꓕꓯ ꓥ ꓟꓲ ꓮ ꓡꓲ ꓗꓪ ꓥ ꓟꓲ ꓥꓳ꓿ ꓪꓴ-ꓢ ꓐꓯ ꓘꓶ ꓚ ꓟꓸ ꓖꓶˍ ꓟ ꓠꓯꓸ ꓘꓴꓽ ꓗꓪ ꓐꓯ ꓝꓲꓸ ꓥ ꓟꓽ ꓥ ꓟ ꓢꓯꓼ ꓠꓲꓹ ꓟ ꓫꓵ ꓫꓵ ꓐꓰ ꓣꓳ ꓢꓯꓼ ꓕꓴ ꓡꓯ ꓐꓯ ꓠꓬꓲ ꓘꓶ ꓮ ꓟꓶ ꓟꓶ ꓕꓲ ꓘꓶ ꓥꓳ꓿ ꓢ ꓘꓶ ꓕꓲ ꓘꓶ ꓬ-ꓗꓴ-ꓕꓴ 5 ꓕꓱ 7 ꓝꓲꓸ ꓗꓪ ꓐꓰ 8 ꓝꓲꓸ꓾ ꓬ-ꓗꓴ-ꓕꓴ 5 ꓕꓱ 7 ꓝꓲꓸ ꓐꓰ 8 ꓝꓲꓸ ꓗꓪ ꓣꓳ ꓡꓳꓸ ꓠꓬꓲ ꓕꓯ ꓠꓬ ꓢꓲ ꓒꓽ ꓛꓲ ꓡ ꓗꓪ ꓛꓲ ꓠꓲꓹ ꓟ ꓫꓵ ꓠꓯꓹ ꓡꓳ꓿ ꓠꓲꓹ ꓟ ꓫꓵˍ ꓟ ꓬꓲ ꓚꓱꓹ ꓢ ꓚꓱꓹ ꓕꓲ ꓚꓱꓹ ꓟ ꓢꓲ ꓒꓽ ꓛꓲ ꓡ ꓗꓪ ꓛꓲ ꓮ ꓡꓲ ꓐꓯ ꓠꓲꓹ ꓟ ꓫꓵ ꓠꓯꓹ ꓡꓳ꓿ ꓫꓬꓹ ꓧꓪ ꓤ ꓐꓴ ꓕꓲ ꓐꓱ ꓠꓬ ꓕꓲ ꓘꓶꓻ ꓛꓲ ꓢꓲ ꓛꓲ ꓡꓰ ꓘꓳ ꓡ ꓗꓪ ꓛꓲ ꓪꓴꓸ ꓒꓴ ꓡꓰ ꓒꓴ ꓡ ꓗꓪ ꓛꓲ ꓢꓲ ꓒꓽ ꓬꓰ-ꓢꓴ ꓣꓳ ꓔꓯ ꓠꓬꓲꓽ ꓧꓪꓹ ꓕꓲ ꓧꓪꓹ ꓣꓴ ꓖꓶ ꓡ ꓐꓯˍ ꓟ ꓠꓽ ꓮ ꓟꓶ ꓖꓶ ꓟꓽ ꓟꓳꓻ ꓦꓲ ꓟ ꓕꓲ ꓧꓪꓹ ꓕꓲ ꓧꓪꓹ ꓫꓬꓹ ꓧꓪ ꓤ ꓐꓴ ꓠꓲꓹ ꓟ ꓗꓪ ꓖꓳ ꓡꓱ ꓓꓵꓽ ꓙꓽ ꓗꓴˍ ꓥ꓾ ꓓꓵꓽ ꓙꓽ ꓗꓴˍ ꓥ꓿ ꓔꓲ ꓪꓽ ꓢꓲ ꓒꓽ ꓛꓲ ꓡ ꓟ ꓦꓬꓼ ꓠꓬꓲ ꓡ ꓟ꓾ ꓢꓲ ꓒꓽ ꓛꓲ ꓡ ꓟ ꓦꓬꓼ ꓠꓬꓲ ꓡ ꓟ ꓦꓬꓼ ꓠꓬꓲ ꓠꓶꓽ ꓡꓳ꓿ ꓮ ꓟ ꓡꓰ ꓫꓸ ꓕꓱ ꓩꓴ ꓡ ꓮ ꓟ ꓠꓲ ꓐꓯˍ ꓬ-ꓗꓴ ꓡꓰ ꓘꓶꓸ ꓖꓶ ꓔ ꓥ꓿ ꓖꓳ ꓠꓬꓲ ꓫꓬꓹ ꓧꓪ ꓤ ꓐꓴ ꓢꓲ ꓒꓽ ꓡ ꓟ ꓦꓬꓼ ꓠꓬꓲ ꓗꓪ ꓠꓬ ꓗꓹ ꓛꓲ ꓓꓴˍ ꓟꓲ ꓙꓳˍ ꓡꓳ꓿ ꓠꓲꓹ ꓫꓸ ꓓꓴ ꓡꓰ ꓙꓳˍ ꓡꓳ꓿ ꓬꓲꓼ ꓤ ꓠꓬꓲ ꓤ ꓐꓴ ꓙꓲ-ꓢꓴ ꓠꓬ ꓛꓲ ꓓꓰ ꓙꓰˍ ꓥꓳ꓾ ꓟꓽ ꓙꓲ-ꓢꓴ ꓠꓬ ꓞꓰꓻ ꓒꓬꓹ ꓥꓳ꓿ ꓥ ꓠꓬ ꓙꓲ-ꓢꓴ ꓙꓲ ꓫꓬꓹ ꓢꓴ ꓔꓯ ꓠꓬ ꓐꓯ ꓟꓴ ꓟꓽ ꓘꓶꓽ꓾ ꓟꓽ ꓙꓲ ꓫꓬꓹ ꓢꓴ ꓔꓯ ꓠꓬ꓾ ꓟꓽ ꓙꓲ ꓫꓬꓹ ꓢꓴ ꓔꓯ ꓠꓬ ꓐꓯ ꓟꓴ ꓘꓶꓽˍ ꓥꓳ꓿ ꓮ ꓕꓯ ꓖꓳ ꓡꓱ ꓠꓬꓲ ꓟꓽ ꓛꓲ ꓕꓯ ꓡꓰ ꓬ-ꓗꓴ ꓠꓲꓹ ꓥ ꓟꓲ ꓫꓬꓹ ꓫꓬꓹ ꓐꓰ ꓕꓱ ꓡꓰ ꓟꓸ ꓖꓶ ꓔ ꓥ꓿ ꓖꓳ ꓟ ꓑꓳꓸ ꓓꓴ ꓔꓯ ꓮ ꓡꓯ꓾ ꓖꓳ ꓟ ꓑꓳꓸ ꓓꓴ ꓠꓬꓲ ꓠꓴ ꓪꓽ ꓠꓬ ꓮ ꓡꓲ ꓐꓯ ꓠꓲꓹ ꓟ ꓫꓵ ꓢꓲ ꓡꓳ ꓠꓬꓹ ꓟ ꓐꓰ ꓬ-ꓗꓴ ꓡꓰ ꓕꓱ ꓡꓰ ꓘꓶꓸ ꓖꓶ ꓔ ꓥ꓿ ꓣꓳ ꓕꓲ ꓜꓴꓻ ꓟ ꓡꓰ ꓠꓲꓹ ꓟ ꓫꓵ ꓢꓲ ꓟꓽ ꓡꓳꓸ ꓔꓬ꓾ ꓡꓳꓸ ꓔꓬ ꓥꓳ꓾ ꓡꓳꓸ ꓔꓬ ꓥꓳ꓾ ꓡꓯꓼ ꓫꓵ ꓠꓲꓹ ꓟ ꓡꓰ ꓡꓰ ꓐꓯ꓾ ꓠꓲꓹ ꓟ ꓫꓵ ꓡꓯ꓾ ꓠꓲꓹ ꓟ ꓕꓽ ꓙꓰ ꓡꓰ ꓝꓲ꓾ ꓠꓲꓹ ꓟ ꓕꓽ ꓐꓬ ꓡꓰ ꓝꓲ꓿ ꓙꓲ-ꓢꓴ ꓮ ꓟꓶ ꓢ ꓮ ꓟꓶ ꓔꓲ ꓮ ꓟꓶ ꓕꓱ ꓕꓲ ꓙꓵꓹ ꓗꓪ ꓠꓲꓹ ꓕꓱ ꓕꓲ ꓙꓵꓹ ꓗꓪ ꓟꓽ ꓡ ꓐꓯˍ ꓟꓲ ꓣꓳ ꓠꓲꓹ ꓟ ꓡꓰ ꓐꓯ ꓕꓽ ꓙꓰ ꓡꓰ ꓝꓲ ꓟ꓿ ꓮ ꓢꓲ ꓒꓽ ꓠꓴ ꓔꓯ ꓡꓳꓸ ꓠꓬꓲ ꓟꓽ ꓘꓴ ꓟ ꓪꓽ ꓘꓴ ꓢꓴ ꓡꓰ ꓙꓳ ꓟꓽ ꓙꓳ꓿ ꓙꓳˍ ꓥ꓿ ꓬꓲꓼ ꓤ ꓠꓬꓲ ꓤ ꓐꓴ ꓞꓳ ꓟꓳ ꓞꓳ ꓔꓲ ꓐꓴ ꓢꓲ ꓒꓽ ꓠꓲꓹ ꓞꓹ ꓡꓯ ꓟ ꓣꓳ ꓟꓸ ꓐ ꓓꓽ ꓟ ꓡꓰ ꓐꓯ꓿ ꓥꓪ ꓠꓬ ꓙꓲ-ꓢꓴ ꓔꓯ ꓬꓲ ꓑꓲꓹ ꓟꓳ ꓡꓯ ꓢꓲ ꓥꓪ ꓙꓰˍ ꓥꓳ ꓕꓲ ꓐꓱ ꓫꓵ꓿ ꓥ ꓶ ꓢꓲ ꓒꓽ ꓔꓯ ꓬꓲ ꓑꓲꓹ ꓟꓳˍ ꓟ ꓡꓰ ꓥꓳ ꓟꓽ ꓥ꓿ ꓬꓲ ꓢꓷꓸ ꓢꓷꓸ ꓥꓳ꓿ ꓢꓲ ꓒꓽ ꓠꓲ ꓧꓳꓽ ꓔꓯꓹ ꓬꓰˍ ꓟ ꓣꓳ ꓕꓱ ꓡꓱ ꓢꓷ ꓪ ꓥꓳ꓿ ꓥ ꓡꓳ꓿ ꓬꓲꓼ ꓤ ꓠꓬꓲ ꓤ ꓐꓴ ꓖꓳ ꓟ ꓑꓳꓸ ꓓꓴ ꓠꓬꓲ ꓠꓬꓲꓸ ꓠꓬꓲ ꓝꓮꓲ ꓗꓴ ꓗꓪ ꓚꓳ ꓪꓴꓸ ꓣꓳ ꓵ ꓠꓬꓲ ꓕꓯ ꓠꓬ ꓦ ꓟꓲ ꓬꓰ-ꓢꓴ ꓔꓯ ꓖꓶ ꓖꓪ ꓔꓯꓼ ꓔ ꓥ꓿ ꓫꓬꓹ ꓧꓪ ꓤ ꓐꓴ ꓟꓲꓽ ꓬꓰ ꓡꓴꓸ ꓬꓰ-ꓢꓴ ꓠꓬ ꓟꓶ ꓦ ꓠꓯꓼ ꓟꓶ ꓦ ꓡꓶ ꓥꓳ꓿ ꓟꓽ ꓟꓶ ꓕ ꓑꓳꓸ ꓝꓮꓲ ꓟꓽ ꓞꓲ ꓦ ꓟꓲ ꓗꓪ ꓐꓰ ꓒꓴꓽ ꓶ ꓥ ꓒꓴꓽ ꓶ ꓤ ꓪꓴ ꓡꓳꓸ ꓪꓴ ꓫꓸ ꓟꓶ ꓠꓹ ꓟ ꓮ ꓡꓲ ꓢꓲ ꓡꓳꓸ ꓠꓬꓲ ꓔꓬ ꓠꓲꓹ ꓟ ꓫꓵꓽ ꓢꓲ ꓡꓳꓸ ꓠꓬꓲ ꓔꓬ ꓥ꓿ ꓮ ꓡꓲ ꓠꓬꓲ ꓮ ꓡꓲ ꓐꓯ ꓖꓳ ꓟ ꓡꓰ ꓐꓰ ꓠꓲꓹ ꓟ ꓫꓵꓽ ꓢꓲ ꓮ ꓡꓲ ꓐꓯ ꓦꓰꓼ ꓕꓶꓻ ꓡꓰ ꓝꓲ ꓮ ꓡꓲꓳ ꓐꓯ ꓠꓬ ꓢꓲ ꓒꓽ ꓦꓬꓼ ꓠꓬꓲ ꓠꓬ ꓮ ꓡꓲ ꓐꓯ ꓠꓶꓽ ꓡꓳ꓿ ꓮ ꓔꓯ ꓫꓬꓹ ꓧꓪ ꓤ ꓐꓴ ꓣꓳ ꓔꓯ ꓫꓬꓼ ꓫꓬꓼ ꓟꓸ ꓖꓶˍ ꓟ ꓠꓴ ꓥꓪ ꓣꓳ ꓮꓽ ꓙꓵ ꓢꓴ ꓞꓰꓻ ꓦꓬꓼ ꓥꓳ ꓐꓯ ꓠꓬ ꓣꓳ ꓙꓲ ꓙꓳˍ ꓥꓳ ꓟꓽ ꓥ꓿ ꓥ ꓟꓽ ꓥ꓿ ꓠꓴ ꓞꓰꓻ ꓦꓬꓼ ꓠꓬ ꓠꓴ ꓙꓲ ꓙꓳˍ ꓥꓳ꓾ ꓥꓪ ꓞꓰꓻ ꓦꓬꓼ ꓠꓬ ꓥꓪ ꓙꓲ ꓙꓳˍ ꓥꓳ꓿ ꓟꓽ ꓛꓲ ꓕꓯ ꓡꓰ ꓣꓳ ꓔꓯ ꓙꓽ ꓖꓶ ꓠꓹ ꓟ꓾ ꓣꓳ ꓔꓯ ꓧꓪꓸ ꓛꓲ ꓠꓹ ꓟ꓾ ꓠꓲꓹ ꓟ ꓫꓵꓻ ꓢꓲ ꓡꓳꓸ ꓔꓬ ꓠꓹ ꓟ ꓠꓬ ꓣꓳ ꓔꓯ ꓫꓬꓼ ꓫꓬꓼ ꓐꓰ ꓢꓷꓸ ꓡꓰ ꓝꓲˍ ꓥ꓿ ꓬꓲꓼ ꓤ ꓠꓬꓲ ꓤ ꓐꓴ ꓮꓽ ꓢꓳ ꓐꓯ ꓗꓴꓸ ꓙꓲˍ ꓟ ꓐꓰ ꓕꓲ ꓡꓰ ꓢꓲ ꓒꓽ ꓣꓳ ꓔꓯ ꓣꓳ ꓖꓶ ꓡ ꓟ ꓦꓬꓼ ꓠꓬꓲ ꓗꓪ ꓠꓽ ꓙꓲˍ ꓟ ꓟꓽ ꓙꓲˍ ꓟ ꓢꓲ ꓡ ꓥꓳ꓿ ꓥꓪ ꓙꓲ ꓫꓬꓹ ꓟ ꓟꓽ ꓙꓲ ꓫꓬꓹ ꓟ ꓢꓲ ꓡ ꓥꓳ꓿ ꓬꓲꓼ ꓤ ꓠꓬꓲ ꓤ ꓐꓴ ꓕꓲ ꓟ ꓑꓶꓸ ꓓꓴ ꓠꓬꓲꓸ ꓠꓬꓲ ꓣꓳ ꓟꓽ ꓛꓲ ꓕꓯ ꓡꓰ ꓮ ꓡꓲ ꓐꓯ ꓠꓲꓹ ꓟ ꓫꓵꓻ ꓠꓽ ꓔ ꓧꓪꓸ ꓛꓲ ꓠꓽ ꓔ ꓮꓽ ꓞꓳ ꓣꓳ ꓬꓲ ꓪꓴꓸ ꓣꓳ ꓗꓷ ꓟ ꓗꓪ ꓠꓲꓹ ꓟ ꓡꓶꓸ ꓙꓲꓽ ꓙꓳˍ ꓟ ꓥ ꓟꓲ ꓓꓵꓽ ꓙꓽ ꓒꓳꓹ ꓬꓲꓼ ꓡ ꓙꓲꓽ ꓙꓳˍ ꓟ ꓥ ꓟꓲ ꓓꓵꓽ ꓙꓽ ꓒꓳꓹ ꓬꓲꓼ ꓡ ꓠ ꓗꓹ ꓡꓳ ꓐꓰ ꓢꓲ ꓙꓬ ꓕꓳ ꓶ ꓗꓪ ꓐꓰ ꓣꓳ ꓔꓯ ꓟꓸ ꓖꓶ ꓡ ꓟ ꓐꓰ ꓕꓲ ꓡꓰ ꓠꓬꓲꓸ ꓠꓬꓲ ꓣꓳ ꓮ ꓡꓲ ꓕꓲ ꓥ ꓟꓲ ꓧꓪꓸ ꓛꓲ ꓓꓴ ꓬꓰ ꓡꓯ꓿ ꓦꓲ-ꓐꓲ-ꓣꓴ 10 ꓕꓱ 25 ꓝꓲꓸ ꓗꓪ ꓠꓬ ꓣꓳ ꓠꓬ ꓠꓱꓸ ꓐꓯꓼ ꓢꓴ ꓕꓲ ꓐꓱ ꓡꓰ ꓐꓰ ꓜꓲꓼ ꓡꓯꓽ ꓘꓳˍ ꓟ ꓕꓽ ꓠꓽ ꓗꓷ ꓡꓯ꓿ ꓢꓲ ꓒꓽ ꓦꓬꓼ ꓠꓬꓲ ꓓꓽ ꓟ ꓖꓳ ꓟ ꓠꓶꓽ ꓡ ꓟ ꓔꓯ ꓠꓴ ꓪꓽ ꓢꓷꓸˍ ꓠꓬꓲ ꓬꓲ ꓕꓱ ꓡꓱ ꓢꓯꓼ ꓖꓶ ꓡꓯꓽ ꓘꓳ꓿ ꓮ ꓕꓯ ꓢꓯꓼ ꓕꓳ ꓗꓪ ꓣꓳ ꓔꓯ ꓫꓬꓹ ꓔꓲ ꓐꓯˍ ꓟ ꓠꓱꓸ ꓐꓯꓼ ꓢꓴ ꓜꓲꓼ ꓡꓯꓽ ꓘꓳˍ ꓟ ꓡꓰ ꓐꓰ ꓥ ꓠꓬ ꓮꓽ ꓠꓱ ꓝꓲ ꓓꓴ ꓐꓴ ꓦꓬꓼ ꓠꓬꓲ ꓗꓪ ꓬꓲ ꓪꓴꓸ ꓟ ꓘꓴ ꓜꓲ ꓞꓳ ꓜꓲꓼ ꓡꓯꓽ ꓘꓳˍ ꓟ ꓡꓰ ꓐꓰ ꓥ ꓠꓬ ꓘꓴ ꓜꓲ ꓞꓳ ꓐꓴ ꓜꓲꓼ ꓡꓯꓽ ꓘꓳˍ ꓟ ꓡꓰ ꓐꓰ ꓣꓳ ꓥ ꓟꓲ ꓜꓲꓼ ꓡꓯꓽ ꓘꓳˍ ꓟ ꓕꓽ ꓠꓽ ꓗꓷ꓿ ꓮꓸ ꓫꓵ ꓑꓶꓸ ꓓꓴ ꓕꓱ ꓡꓱ ꓐꓯ꓿ ꓢꓲ ꓒꓽ ꓬꓰ-ꓢꓴ ꓙꓲ-ꓢꓴ ꓛꓲ ꓡ ꓟ꓾ ꓢꓲ ꓒꓽ ꓬꓰ-ꓢꓴ ꓙꓲ-ꓢꓴ ꓡ ꓟ ꓔꓯ ꓣꓳ ꓓꓵꓽ ꓙꓽ ꓢꓲ ꓬꓲ ꓔꓯ ꓫꓱꓸ ꓖꓶ ꓪꓴꓸ ꓓꓵ ꓕꓱꓼ ꓔꓬ ꓟ ꓥ꓿ ꓬꓲꓼ ꓤ ꓬꓲꓼ ꓤ ꓐꓴ ꓥ ꓟ ꓥ꓿ ꓮ ꓟꓶ ꓠꓴ ꓮ ꓡꓲ ꓓꓵꓽ ꓙꓽ ꓔꓬ꓿ ꓢꓲ ꓒꓽ ꓔꓯ ꓫꓱꓸ ꓖꓶˍ ꓟ ꓗꓪ ꓬꓲ ꓔꓯ ꓪꓴꓸ ꓓꓵ ꓕꓱꓼˍ ꓟ ꓗꓪ ꓮ ꓐꓶ ꓕꓱ ꓕꓲ ꓙꓲ ꓗꓪ ꓙꓲ-ꓢꓴ ꓡ ꓥ ꓢꓶ꓾ ꓥꓪ ꓔꓯ ꓣꓳ ꓖꓶ ꓡ ꓥ ꓢꓶ꓾ ꓫꓬꓹ ꓧꓪ ꓤ ꓐꓴ ꓠꓴ ꓪꓽ ꓓꓵꓽ ꓙꓽ ꓛꓲˍ ꓐꓷˍ ꓥꓳ꓾ ꓓꓵꓽ ꓙꓽ ꓛꓲˍ ꓐꓷˍ ꓥꓳ꓿ ꓓꓵꓽ ꓙꓽ ꓛꓲ꓾ ꓓꓵꓽ ꓙꓽ ꓛꓲˍ ꓡꓳ꓿ ꓪꓴ-ꓢ ꓔꓯ ꓫꓸ ꓟꓳ꓿ ꓮ ꓟꓯ꓿ ꓣꓳ ꓠꓬ ꓝꓴ ꓔꓬ ꓡ ꓐꓯˍ ꓟꓲ ꓥꓳ꓾ ꓙꓲ ꓚꓴ ꓔꓬ ꓡ ꓐꓯˍ ꓟꓲ꓾ ꓲ ꓔ ꓔꓬ ꓡ ꓐꓯˍ ꓟꓲ ꓮꓽ ꓟ ꓔꓯ ꓓꓵꓽ ꓙꓽ ꓪ꓿ ꓣꓳ ꓢꓲ ꓒꓽ ꓔꓯ ꓓꓵꓽ ꓙꓽ ꓪ ꓥ꓿ ꓫꓬꓹ ꓧꓪ ꓤ ꓐꓴ ꓢꓯꓼ ꓕꓳ ꓗꓪ ꓮꓽ ꓟꓬꓹ ꓐꓯ ꓦ ꓖꓳ ꓡꓱ ꓥ ꓟꓲ ꓖꓳ ꓓꓴ ꓔꓬ ꓟ ꓐꓯ ꓢꓴ ꓠꓴ ꓪꓽ ꓟꓽ ꓓꓵꓽ ꓙꓽ ꓔ ꓟ ꓕꓲ ꓑ ꓗꓪ ꓡꓰ ꓐꓯ꓿ ꓢꓲ ꓒꓽ ꓡ ꓥ꓾ ꓡ ꓞꓳ ꓐꓲ ꓡ ꓥ ꓐꓯ ꓟ ꓶꓼ ꓓꓳ ꓫꓱꓹ ꓓꓳ ꓡꓲ ꓑꓶ ꓗꓪ ꓣꓳ ꓔꓯ ꓫꓬꓹ ꓫꓬꓹ ꓕꓲ ꓡꓰ ꓟꓸ ꓖꓶ ꓔ꓿ ꓮꓽ ꓙꓵ ꓡꓱ ꓮ ꓡꓲ ꓙꓽ ꓖꓶ ꓠ ꓔ ꓟ꓾ ꓮ ꓡꓲ ꓧꓪꓸ ꓛꓲ ꓠ ꓔ ꓟ ꓥꓳ꓿ ꓮꓽ ꓙꓵ ꓡꓱ ꓣꓳ ꓔꓯ ꓮ ꓡꓲ ꓐꓯ꓿ ꓮ ꓟꓶ ꓦꓬꓼ ꓠꓬꓲ ꓗꓪ ꓮ ꓟꓶ ꓢ ꓑꓲ ꓡ ꓕꓯ ꓮꓽ ꓙꓵ ꓡꓱ ꓟꓸ ꓖꓴ ꓡꓰꓳ ꓐꓯ ꓟ ꓓꓵꓽ ꓙꓽ ꓛꓲˍ ꓡꓳ꓿ ꓬꓲꓼ ꓤ ꓬꓲꓼ ꓤ ꓐꓴ ꓠꓬꓲꓸ ꓠꓬꓲ ꓪꓴ-ꓢ ꓟꓲꓽ ꓬꓰ ꓢꓴ ꓶꓼ ꓓꓳ ꓫꓱꓹ ꓓꓳ ꓟꓲ-ꓫꓲ-ꓠꓷ-ꓣꓲ ꓟꓸ ꓖꓶˍ ꓟ ꓠꓯꓸ ꓘꓴꓽ ꓗꓪ ꓓꓵꓽ ꓙꓽ ꓠꓬꓲˍ ꓕꓯ ꓠꓬ ꓟꓽ ꓟꓸ ꓟ ꓥꓳ꓿ ꓪꓴ-ꓢ ꓐꓯ ꓘꓶꓽ ꓗꓪ ꓙꓳˍ ꓟ ꓮꓽ ꓙꓵ ꓒꓬꓼ ꓟꓸ ꓖꓴ ꓠꓽ ꓥꓪ ꓟꓽ ꓐꓯ꓿ ꓖꓳ ꓡꓱ ꓥ ꓟꓲ ꓣꓳ ꓧꓪꓸ ꓛꓲꓽ ꓠ ꓔ ꓟ꓾ ꓣꓳ ꓙꓽ ꓖꓶ ꓠ ꓔ ꓟ ꓥ꓾ ꓕꓲ ꓡꓳꓸ ꓐꓰ ꓣꓳ ꓙꓽ ꓖꓶ ꓦ ꓠ ꓔ ꓟ ꓟꓸ ꓖꓶ ꓑꓲ ꓡꓰ ꓛꓲ ꓣꓳ ꓔꓯ ꓟꓸ ꓖꓶ ꓖꓴ ꓡꓰꓳ꓿ ꓬꓲꓼ ꓤ ꓬꓲꓼ ꓤ ꓐꓴ ꓥꓪ ꓠꓬꓲ ꓕꓱ ꓡꓱ ꓙꓲˍ ꓡꓳ꓿ ꓠꓬꓲꓸ ꓠꓬꓲ ꓣꓳ ꓟꓽ ꓧꓪꓸ ꓛꓲꓽ ꓪ ꓟ ꓣꓳ ꓥꓳ꓾ ꓟꓽ ꓙꓽ ꓖꓶ ꓪ ꓟ ꓣꓳ ꓥꓳ꓿ ꓥꓳ ꓕꓱ ꓟ ꓣꓳ ꓮꓽ ꓟ ꓶ ꓠꓲꓹ ꓟ ꓗꓪ ꓣꓳ ꓕꓱ ꓡꓱ ꓧꓪꓸ ꓛꓲꓽ ꓝꓲ ꓡꓯ ꓐꓯ ꓠꓴ ꓟ ꓕꓱ ꓡꓱ ꓬꓲ ꓠꓬꓲꓸ ꓖꓶ ꓡꓯ ꓘꓳ ꓠꓲꓹ ꓫꓵˍ ꓥ꓿ ꓖꓳ ꓠꓬꓲ ꓢꓲ ꓒꓽ ꓠꓬꓲ ꓡ ꓟ ꓠꓬ ꓥꓳ ꓠꓶꓽ ꓡ ꓟ ꓕꓯꓽ ꓢꓲ ꓗꓪ ꓠꓶꓽ ꓡꓺꓳ꓿ ꓟꓸ ꓐ ꓕꓲ ꓪꓽ ꓠꓲ ꓕꓲ ꓚ ꓟꓸ ꓖꓶ ꓡ꓿ ꓮ ꓠꓱ ꓕꓯ ꓢꓲ ꓒꓽ ꓬꓲꓼ ꓡꓳ ꓬꓲꓼ ꓡꓳ ꓐꓯˍ ꓟ ꓠꓬ ꓮ ꓔꓲꓸ ꓶꓻ ꓢꓲꓽ ꓥ ꓫꓬꓹ ꓧꓪ ꓤ ꓐꓴ꓿ ꓮ ꓟꓶ ꓢꓲ ꓒꓽ ꓬꓲꓼ ꓡꓳ ꓐꓯˍ ꓟ ꓠꓽ ꓗꓹ ꓘꓶꓽ ꓓꓴꓽˍ ꓥꓳ꓿ ꓥꓳ ꓦꓯꓸ ꓘꓶꓽ ꓓꓴꓽˍ ꓥꓳ ꓐꓯ ꓢꓴ ꓐꓯˍ ꓟ ꓥ꓿ ꓕꓲ ꓕꓳꓼ ꓕꓲ ꓕꓳꓼ ꓟ ꓠꓬ ꓦꓲ ꓘꓴꓽ ꓗꓪ ꓓꓴꓽ ꓡꓳ ꓫꓵꓽ꓿ ꓖꓳ ꓟ ꓐꓳ ꓠꓬꓲ ꓠꓬꓲꓸ ꓠꓬꓲ ꓢꓲ ꓒꓽ ꓡ ꓟ ꓢꓲ ꓒꓽ ꓬꓯꓼ ꓡ ꓟ ꓦꓬꓼ ꓠꓬꓲ ꓠꓽ ꓠꓶꓽ ꓠꓽ ꓠꓶꓽ ꓡꓳ꓾ ꓛꓲ ꓠꓽ ꓛꓲ ꓡꓳ ꓫꓬꓹ ꓧꓪ ꓤ ꓐꓴ꓿ ꓖꓳ ꓡꓱ ꓗꓷ ꓕꓳꓽ ꓟꓽ ꓛꓲ ꓡ ꓠꓹ ꓟ ꓫꓵꓽ ꓐꓯˍ꓿ ꓮꓽ ꓙꓵ ꓢꓴ ꓔꓯ ꓢꓯꓼ ꓟꓬ ꓝꓸ ꓟꓶ ꓠꓹ ꓟ ꓡꓰ ꓐꓯˍ꓿ ꓠꓲꓹ ꓟ ꓫꓵꓻ ꓖꓶ ꓔꓬ ꓡꓳ꓿ ꓬꓲꓼ ꓤ ꓬꓲꓼ ꓤ ꓐꓴ꓿ ꓕꓱ ꓟ ꓠꓬ ꓠꓬ ꓣꓳ ꓮꓽ ꓗꓶꓸ ꓮ ꓡꓲ ꓐꓯˍ ꓦ ꓡꓱ ꓐꓳ ꓠꓽ ꓔ꓿ 1 ꓕꓲ-ꓢ-ꓡꓱ ꓕꓳ 3 ꓕꓱ 13 ꓝꓲꓸ ꓗꓪ ꓠꓬ ꓣꓳ ꓢꓲ ꓒꓽ ꓬꓰ-ꓢꓴ ꓙꓲ-ꓢꓴ ꓠꓬ ꓬꓲ ꓢꓲꓽ ꓫꓬ ꓢꓴˍ ꓐꓰ ꓕꓲ ꓛꓳ ꓡ ꓕꓯ ꓠꓴ ꓠꓬ ꓣꓳ ꓐꓹ ꓐ ꓪꓴ-ꓢ ꓟꓲꓽ ꓙꓬ ꓗꓪ ꓓꓰꓺ ꓖꓴ ꓟꓽ ꓙꓳˍ ꓟ ꓒꓬꓱꓼ ꓡ ꓠꓹ ꓟ ꓬꓲ ꓡꓰ ꓠꓴ ꓪꓽ ꓔꓯ ꓕꓶꓻ ꓡꓰ ꓝꓲˍ ꓥꓳ꓿ ꓮ ꓟꓯ꓿ ꓣꓳ ꓢꓲ ꓒꓽ ꓬꓰ-ꓢꓴ ꓠꓬ ꓬꓲ ꓢꓲꓽ ꓫꓬ ꓢꓴ ꓥ ꓠꓬ ꓣꓳ ꓢꓲ ꓒꓽ ꓐꓰ ꓬꓲ ꓟꓳꓼ ꓗꓪ ꓝꓲ ꓓꓴ ꓬꓲ ꓜꓴꓽ ꓬꓲ ꓟꓯꓼ ꓕꓲ ꓡꓬꓸ ꓐꓰ ꓡ ꓕꓯ ꓪꓴ-ꓢ ꓟꓲꓽ ꓙꓬ ꓗꓪ ꓣꓳ ꓓꓰꓺ ꓖꓴ ꓟꓽ ꓙꓳˍ ꓟ ꓒꓬꓱꓼ ꓡ ꓠꓹ ꓟ ꓬꓲ ꓡꓰ ꓠꓴ ꓪꓽ ꓔꓯ ꓕꓶꓻ ꓡꓰ ꓝꓲˍ ꓥ꓿ ꓠꓬꓲꓸ ꓠꓬꓲ ꓣꓳ ꓖꓳ ꓡꓱ ꓥ ꓟꓲ ꓠꓬꓲꓸ ꓠꓬꓲ ꓣꓳ ꓮ ꓡꓲ ꓗꓪ ꓔꓬ ꓠꓹ ꓔ꓿ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓠꓹ ꓔ꓿ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓢꓲ ꓠꓴ ꓙꓽ ꓖꓶˍ ꓟ ꓠꓴ ꓬꓰˍ ꓟ ꓠꓴ ꓧꓪꓸ ꓛꓲˍ ꓟ ꓮꓽ ꓙꓵ ꓔꓯ ꓣꓳ ꓢꓲ ꓒꓽ ꓡꓰ ꓣꓳ ꓔꓯ ꓕꓶꓻ ꓡꓰ ꓝꓲˍ ꓥꓳ꓿ ꓮ ꓟꓯ꓿ ꓢꓲ ꓒꓽ ꓬꓲ ꓡꓰ ꓣꓳ ꓔꓯ ꓕꓶꓻ ꓡꓰ ꓝꓲˍ ꓕꓯ ꓠꓬ ꓡꓱꓸ ꓙꓰ ꓓꓴ ꓚꓱꓹ ꓙꓳˍ ꓟꓽ ꓙꓳ꓿ ꓕꓱ ꓟ ꓣꓳ ꓬꓲ ꓓꓽ ꓟ ꓣꓳ ꓧꓪꓸ ꓛꓲ ꓓꓴ ꓬꓰ ꓡꓯ ꓬꓲꓼ ꓤ ꓠꓬꓲ ꓤ ꓐꓴ꓿ ꓦꓲ-ꓐꓬꓱ-ꓕꓳ 10 ꓕꓱ 37 ꓝꓲꓸ ꓗꓪ ꓮ ꓡꓲꓳ ꓐꓯ ꓠꓬ ꓕꓳ ꓶ ꓗꓪ ꓝꓮꓲ ꓕꓲ ꓑꓹ ꓤ ꓠꓬ ꓡ ꓠꓹ ꓟ ꓖꓳ ꓕꓲ ꓣꓳ ꓡ ꓥꓳ꓿ ꓬꓲ ꓠꓽ ꓟꓶ ꓤ ꓟꓽ ꓗꓷ ꓡꓰ꓿ ꓮ ꓟꓯ꓿ ꓕꓲ ꓑꓹ ꓤ ꓠꓬ ꓡ ꓠꓹ ꓟ ꓖꓳ ꓕꓲ ꓣꓳ ꓡ ꓥꓳ꓿ ꓮ ꓟ ꓡꓰ ꓐꓯ꓿ ꓢꓲ ꓒꓽ ꓬꓰ-ꓢꓴ ꓙꓲ-ꓢꓴ ꓥꓳ꓿ ꓠꓬꓲ ꓠꓬꓲ ꓬꓲ ꓤ ꓬꓲ ꓠꓲ ꓣꓳ ꓔꓯ ꓧꓳꓽ ꓠꓹ ꓟ ꓠꓬ ꓔꓯ ꓑ ꓤ ꓗꓪ ꓠꓬ ꓡ ꓥꓳ꓿ ꓟꓶ ꓤ ꓟꓽ ꓪꓽ ꓐꓶꓽ ꓡꓰ ꓡꓱꓸ ꓐꓯ ꓦ ꓕꓲ ꓗꓪ ꓟꓽ ꓥ꓿ ꓫꓬꓹ ꓧꓪ ꓤ ꓐꓴ ꓖꓳ ꓡꓱ ꓠꓬꓲ ꓝꓮꓲ ꓕꓲ ꓑ ꓤ ꓢꓲ ꓒꓽ ꓖꓳ ꓡꓱ ꓡ ꓕꓯ ꓣꓳ ꓕꓲ ꓜꓴ ꓟ ꓣꓳ ꓘꓴ ꓜꓲ ꓞꓳ ꓐꓴ ꓮꓽ ꓙꓵ ꓗꓸ ꓠꓯꓸ ꓢꓲ ꓗꓪ ꓟꓽ ꓞꓰꓻ ꓡꓰ ꓠꓹ ꓟ ꓠꓬ ꓣꓳ ꓮ ꓡꓲ ꓪ ꓧꓪꓸ ꓛꓲ ꓪ ꓙꓽ ꓖꓶ ꓪ ꓮ ꓡꓲ ꓗꓪ ꓔꓬ ꓡ ꓐꓯ ꓟꓲ ꓣꓳ ꓢꓲ ꓒꓽ ꓔꓯ ꓕꓽ ꓟꓲ ꓡꓰ ꓝꓲ꓿ ꓟ-ꓕꓲ-ꓕꓳ 24 ꓕꓱ 36 ꓝꓲꓸ ꓗꓪ ꓖꓳ ꓕꓲ ꓠꓬꓲˍ ꓐꓰ ꓖꓳ ꓕꓲ ꓙꓵꓹ ꓠꓽ ꓮꓽ ꓟˍ ꓟꓲ ꓟꓽ ꓢꓷꓸ꓾ ꓟꓴꓽ ꓗꓪ ꓝꓲ ꓓꓴˍ ꓟꓲ ꓟꓽ ꓢꓷꓸ꓾ ꓮꓸ ꓐꓲˍ ꓟꓲ ꓟꓽ ꓢꓷꓸ꓾ ꓮ ꓐ ꓡꓰ ꓢꓷꓸˍ ꓡꓳ꓿ ꓢꓲ ꓒꓽ ꓛꓲ ꓡ ꓗꓪ ꓛꓲ꓾ ꓢꓲ ꓒꓽ ꓡ ꓗꓪ ꓛꓲ ꓣꓳ ꓡꓰ ꓪ ꓠꓲꓹ ꓟ ꓫꓵꓻ ꓠꓯꓹ ꓡꓳ꓿ ꓬꓲꓼ ꓤ ꓠꓬꓲ ꓤ ꓐꓴ ꓖꓳ ꓠꓬꓲ ꓐꓯ ꓠꓲꓹ ꓫꓵˍ ꓟ ꓠꓬ ꓠꓴ ꓢꓲ ꓒꓽ ꓬꓰ-ꓢꓴ ꓙꓲ-ꓢꓴ ꓛꓲ ꓡ ꓛꓲ ꓡ ꓟ ꓦꓬꓼ ꓠꓬꓲ ꓗꓪ ꓛꓲ ꓠꓴ ꓠꓲꓹ ꓟ ꓔꓯ ꓕꓶꓻ ꓡꓰ ꓝꓲ꓾ ꓕꓽ ꓶꓹ ꓡꓳ ꓡꓰ ꓝꓲ꓾ ꓕꓽ ꓐꓱꓽ ꓡꓰ ꓝꓲ꓾ ꓖꓪ ꓐꓱꓽ ꓕ ꓶꓹ ꓕꓽ ꓗꓷ ꓡꓰ ꓝꓲ꓿ ꓟꓸ ꓟꓲ ꓮ ꓡꓲ ꓫꓵꓽ ꓣꓳ ꓔꓯ ꓚ ꓖꓶ ꓡ ꓐꓯˍ ꓟꓲ ꓕꓽ ꓶꓹ ꓡꓳ ꓡꓰ ꓝꓲ꓿ ꓫꓬꓹ ꓧꓪ ꓤ ꓐꓴ ꓖꓳ ꓟ ꓠꓬ ꓫꓵꓽ ꓔꓬ ꓢꓴ ꓥ꓾ ꓠꓲꓹ ꓟ ꓫꓵꓽ ꓔꓬ ꓢꓴ ꓥꓳ꓿ ꓖꓳ ꓠꓬꓲ ꓢꓲ ꓒꓽ ꓬꓰ-ꓢꓴ ꓠꓬꓲꓸ ꓠꓬꓲ ꓕꓱ ꓕꓲ ꓙꓵꓹ ꓮ ꓟꓶ ꓢꓯꓼ ꓟꓽ ꓑꓲ ꓡ ꓐꓯˍ ꓟꓲ ꓣꓳ ꓕꓲ ꓜꓴ ꓟ ꓡꓰ ꓡꓯ ꓐꓯ ꓠꓲꓹ ꓟ ꓫꓵꓽ ꓢꓲ ꓢꓲ ꓒꓽ ꓔꓯ ꓡꓳꓸ ꓠꓬꓹ ꓡꓯ꓿ ꓣꓳ ꓢꓲ ꓒꓽ ꓠꓬ ꓮ ꓕꓯ ꓥ ꓟꓲ ꓠꓲꓹ ꓟ ꓫꓵꓽ ꓖꓶ ꓔꓬ ꓥ꓿ ꓕꓲ ꓣꓳ ꓡꓰ ꓕꓲ ꓣꓳ ꓟꓽ ꓟꓶ ꓡꓰ ꓠꓹ ꓟ ꓥ꓿ ꓮ ꓟ ꓕꓲ ꓟ ꓥ꓿ ꓠꓬꓲ ꓟ ꓕꓲ ꓟ ꓠꓬ ꓣꓳ ꓕꓲ ꓣꓳ ꓡꓰ ꓕꓲ ꓣꓳ ꓡꓰ ꓠꓲꓹ ꓟ ꓫꓵꓽ ꓢꓲ ꓡꓰ ꓪ ꓐꓯ ꓪꓴ-ꓢ ꓐꓯ ꓘꓶ ꓚ ꓖꓶ ꓪ ꓥ꓾ ꓢꓯꓼ ꓕꓴ ꓪ ꓥ꓿ ꓦꓬꓼ ꓙꓳ ꓠꓬꓲ ꓙꓳˍ ꓟ ꓝꓲꓸ ꓗꓪ ꓦꓬꓼ ꓠꓬꓲ ꓬꓲ ꓙꓲ ꓣꓳ ꓦꓬꓼ ꓠꓬꓲ ꓖꓴ ꓡꓰ ꓠꓬ ꓖꓼ ꓟꓽ ꓟꓶ ꓐꓯˍ ꓟ ꓖꓶ ꓣꓳ ꓠꓲꓹ ꓟ ꓗꓪ ꓓꓴꓽ ꓙꓽ ꓡꓯ꓿ ꓬꓲ ꓟꓶ ꓗꓪ ꓠꓬ ꓣꓳ ꓢꓲ ꓒꓽ ꓡꓻ ꓟ ꓦꓬꓼ ꓠꓬꓲ ꓬꓲ ꓙꓲ ꓣꓳ ꓟꓽ ꓢꓷꓸ ꓟ ꓑꓶꓸ ꓓꓴ ꓠꓲꓹ ꓟ ꓫꓵꓽ ꓫꓵꓽ ꓧꓪꓸ ꓛꓲ ꓐꓰ ꓢꓯꓼ ꓙꓳ ꓔꓬ ꓢꓲ ꓙꓽ ꓖꓶ ꓢꓲ ꓠꓬꓲ ꓣꓳ ꓢꓲ ꓒꓽ ꓔꓯ ꓦꓴ ꓠꓬꓹ ꓡꓯ꓿ ꓕꓲ ꓠꓬꓲ ꓣꓳ ꓢꓲ ꓒꓽ ꓔꓯ ꓒꓬꓱꓼ ꓔꓳꓹ ꓟꓬ ꓔꓳꓹ ꓟꓳꓻ ꓥꓳ꓿ ꓮ ꓟꓯ꓿ ꓟꓸ ꓟꓲ ꓗꓪ ꓐꓰ ꓢꓯꓼ ꓖꓶˍ ꓟ ꓕꓱ ꓟꓬ ꓛꓲ ꓥ ꓪ ꓣꓳ ꓠꓽ ꓠꓹ ꓢꓴ ꓮꓽ ꓙꓵ ꓟ ꓔꓯ ꓢꓴ ꓪꓴ-ꓢ ꓡꓯꓼ ꓘꓶꓸ ꓙꓲˍ ꓟ ꓶꓼ ꓥꓳ ꓓꓽ ꓟ ꓐꓰ ꓶꓼ ꓤ ꓫꓱꓹ ꓤ ꓣꓳ ꓔꓯ ꓢꓲ ꓗꓪ ꓡꓴꓽ ꓖꓶ ꓡ ꓝꓲ꓿ ꓮ ꓟꓯ꓿